ꓮꓽ ꓙꓵ ꓢꓴ ꓧꓪ ꓧꓪ꓾ ꓠꓬꓲ ꓟꓲ ꓕꓱ ꓕꓲ ꓙꓵꓹ ꓗꓪ ꓣꓳ ꓝꓮꓲ ꓕꓲ ꓧꓪ ꓟꓳꓻ ꓡꓯꓽ ꓘꓳ ꓠꓬ ꓘꓶꓸ ꓗꓹ ꓛꓲˍ ꓡꓳ꓿ ꓥ ꓪꓴ-ꓢ ꓐꓰ ꓙꓻ ꓡꓯꓽ ꓘꓳˍ ꓟ ꓕꓲ ꓞꓲ ꓑꓬꓱꓽˍ ꓟ ꓠꓬꓲ ꓠꓱꓸ ꓐꓯ ꓟꓽ ꓙꓳ꓿ ꓥ ꓪꓴ-ꓢ ꓐꓰ ꓙꓻ ꓡꓯꓽ ꓘꓳˍ ꓟ ꓕꓲ ꓞꓲ ꓗꓹ ꓛꓲ ꓔꓶ ꓡꓰˍ ꓟ ꓠꓬꓲ ꓠꓱꓸ ꓐꓯ ꓟꓽ ꓙꓳ꓿ ꓥ ꓫꓴꓸ ꓠꓱ ꓞꓶꓻ ꓮ ꓟꓬ ꓢꓲ ꓟꓽ ꓞꓲ ꓪꓴ-ꓢ ꓡꓰ ꓙꓻ ꓡꓯꓽ ꓘꓳˍ ꓟ ꓠꓬ ꓗꓹ ꓛꓲ ꓓꓴ ꓠꓲꓹ ꓘꓪ ꓫꓵ ꓓꓴ ꓥꓳ꓿ ꓥ ꓖꓳ ꓡꓱ ꓠꓬꓲ ꓠꓬꓲꓸ ꓟꓲ ꓕꓱ ꓕꓲ ꓙꓵꓹ ꓗꓪ ꓪꓴ-ꓢ ꓐꓰ ꓘꓶꓽ ꓗꓪ ꓐꓰ ꓢꓳ ꓙ ꓡꓯꓽ ꓘꓳ ꓓꓴ ꓬꓲ ꓙꓵꓹ ꓘꓳ ꓣꓴ ꓟꓶˍ ꓠꓬꓲ ꓮꓽ ꓘꓶꓸ ꓗꓹ ꓛꓲˍ ꓡꓳ꓿ ꓥ ꓠꓬꓲꓸ ꓟꓲ ꓕꓱ ꓕꓲ ꓙꓵꓹ ꓗꓪ ꓣꓳ ꓙ ꓡꓯꓽ ꓘꓳ ꓠꓲꓹ ꓫꓵˍ ꓟ ꓠꓬ ꓣꓳ ꓫꓸ ꓕꓱ ꓓꓴ ꓪꓴ-ꓢ ꓩꓴ ꓠ ꓐꓽ ꓐꓯ ꓠꓬ ꓕꓱ ꓟ ꓮꓸ ꓫꓵ ꓥꓪ ꓟꓲ ꓠꓬꓲ ꓟꓬ ꓕꓱ ꓟ ꓮꓸ ꓫꓵ ꓩꓴ ꓠ ꓐꓽ ꓕꓲ ꓟ ꓐꓯˍ ꓟꓲ ꓕꓳ ꓪ ꓕꓲ ꓓꓵꓽ ꓙꓽ ꓓꓴ ꓙꓳˍ ꓥ꓿ ꓖꓳ ꓡꓱ ꓟꓲ ꓢꓲꓽ ꓫꓬ ꓕꓳ ꓶ ꓗꓪ ꓪꓴ-ꓢ ꓔꓯ ꓕꓱ ꓠꓽ ꓓꓳ ꓩꓴ ꓠ ꓐꓽ ꓘꓶꓸ ꓙꓳˍ ꓐꓷˍ ꓚꓲ ꓚ ꓠꓬꓲ ꓕꓯ ꓢꓲꓽ ꓫꓬ ꓕꓳ ꓶ ꓗꓪ ꓣꓳ ꓡꓳꓸ ꓠꓬꓲ ꓕꓯ ꓟ-ꓕꓲ ꓕꓳ 7 ꓕꓱ 7 ꓝꓲꓸ ꓗꓪ ꓠꓬ ꓮ ꓡꓲ ꓐꓯˍ ꓐꓯ ꓕꓯ ꓠꓬ ꓧꓪ ꓡꓯ ꓠꓴ ꓪꓽ ꓔꓯ ꓖꓶˍ ꓥꓳ꓿ ꓓꓰꓽ ꓡꓯ ꓠꓴ ꓪꓽ ꓔꓯ ꓖꓶˍ ꓥꓳ꓿ ꓗꓹ ꓘꓶꓻ ꓲꓼ ꓡꓯ ꓠꓴ ꓪꓽ ꓔꓯ ꓒꓴ ꓖꓶˍ ꓥꓳ ꓐꓯˍ꓿ ꓖꓳ ꓡꓱ ꓠꓬꓲ ꓣꓳ ꓣꓱꓽ ꓙ ꓔꓬ ꓟ ꓪꓴ-ꓢ ꓕꓱ ꓕꓲ ꓣꓳ ꓠꓬ ꓣꓳ ꓔꓯ ꓢꓷꓸ ꓢꓴ ꓣꓳ ꓛꓳꓽ ꓒꓯꓹ ꓥ ꓮꓸ ꓟꓬꓸ ꓟꓽ ꓞꓲ ꓕꓽ ꓪꓳ ꓫꓵꓽ ꓮꓸ ꓟꓬꓸ ꓟꓽ ꓞꓲ ꓬꓰ ꓙ ꓓꓽ ꓪꓳ ꓫꓵꓽ ꓥ ꓐꓷ꓿ ꓕꓲ ꓧꓪꓹ ꓧꓪ ꓣꓳ ꓡ ꓞꓳ ꓕꓲ ꓣꓳ ꓣꓳ ꓕꓲ ꓧꓪꓹ ꓧꓪ ꓛꓳꓽ ꓒꓯꓹ ꓕꓲ ꓣꓳ ꓔꓯ ꓬꓰ ꓙ ꓓꓽ ꓕꓲ ꓧꓪꓹ ꓬꓰ ꓙ ꓖꓶ ꓦꓬꓼ ꓑꓸ ꓖꓶ ꓬꓰ ꓙ ꓡꓯ ꓢꓲꓽ ꓐꓯ ꓝꓮꓲ ꓕꓲ ꓧꓪꓹ ꓬꓰ ꓙ ꓖꓶ ꓮ ꓟꓶ ꓖ ꓔꓯ ꓬꓰ ꓙ ꓢꓲꓽ ꓐꓯ ꓓꓽ ꓦꓬꓼ ꓥꓪꓽ ꓧꓪ ꓛꓳ ꓓꓽ ꓡꓰ ꓗꓹ ꓠꓴ ꓠꓲꓹ ꓟ ꓕꓲ ꓣꓳ ꓟ ꓠꓽ ꓮꓸ ꓫꓵ ꓥꓪ ꓟꓯ ꓥ ꓔꓯ ꓥ ꓔꓯ ꓡꓰ ꓬꓰ ꓙ ꓡꓯ ꓠꓴ ꓗꓹ ꓔꓯ ꓢꓯꓼ ꓕꓵꓼ ꓠꓬꓲ ꓟ ꓮꓸ ꓟꓶ ꓓꓽ ꓠꓲꓹ ꓟ ꓪ ꓦꓶ ꓡꓳ ꓕꓲ ꓪꓴ-ꓢ ꓠꓽ ꓖꓳ ꓡꓱ ꓟꓽ ꓥ ꓐꓷ ꓥ꓿ ꓪꓴ-ꓢ ꓠꓽ ꓖꓳ ꓡꓱ ꓟꓽ ꓥ ꓐꓷ꓿ ꓮꓸ ꓟꓬꓸ ꓓꓰꓽˍ ꓟꓲ ꓖꓳ ꓡꓱ ꓔꓲ ꓬꓲ ꓠꓬ ꓖꓶ ꓠꓲꓹ ꓒꓴ ꓢꓴ ꓥ ꓐꓷ꓿ ꓮ ꓡꓲ ꓐꓯ ꓠꓬ ꓪꓴ-ꓢ ꓐꓰ ꓟꓲ ꓠꓯ ꓡ ꓞꓳ ꓠꓬ ꓮꓸ ꓟꓬꓸ ꓟꓽ ꓞꓲ ꓕꓲ ꓡꓯꓽ ꓘꓳˍ ꓟ ꓮꓸ ꓟꓬꓸ ꓟꓽ ꓞꓲ ꓙ ꓡꓯꓽ ꓘꓳ ꓙꓲˍ ꓟ ꓪꓴ-ꓢ ꓠꓬ ꓣꓳ ꓔꓯ ꓕꓱ ꓡꓱ ꓚꓰꓼ ꓔ ꓫꓵꓽ ꓥ ꓐꓷˍ ꓥ꓿ ꓖꓳ ꓡꓱ ꓠꓬꓲ ꓪꓴ-ꓢ ꓔꓯ ꓣꓳ ꓙ ꓡꓯꓽ ꓘꓳˍ ꓟ ꓠꓽ ꓮꓸ ꓟꓬꓸ ꓟꓽ ꓞꓲ ꓒꓵꓽˍ ꓟ ꓥꓳ ꓥ꓿ ꓪꓴ-ꓢ ꓠꓬ ꓣꓳ ꓔꓯ ꓖꓶ ꓠꓲꓹ ꓒꓴ ꓢꓴ ꓥꓳ ꓐꓯˍ ꓥ꓿ ꓪꓴ-ꓢ ꓠꓬ ꓣꓳ ꓔꓯ ꓖꓶ ꓐ ꓡ ꓢꓴ ꓥꓳ ꓙꓳ꓿ ꓪꓴ-ꓢ ꓠꓬ ꓣꓳ ꓔꓯ ꓟꓽ ꓞꓲꓽ ꓞꓲꓽ ꓖꓶ ꓐ ꓡ ꓢꓴ ꓥꓳ ꓕꓱ ꓡꓱ ꓐꓯˍ꓿ ꓖꓳ ꓟ ꓑꓶꓸ ꓓꓴ ꓬ-ꓗꓴ ꓕꓳ ꓶ 1 ꓕꓱ 5 ꓝꓲꓸ ꓐꓰ 6 ꓝꓲꓸ ꓠꓯꓸꓼ ꓗꓪ ꓠꓬ ꓡꓰ ꓐꓯˍ꓾ ꓠꓴ ꓪꓽ ꓙꓽ ꓗꓴ ꓠꓲꓹ ꓣꓱꓽ ꓬꓯꓼ ꓠꓬ ꓥꓪ ꓔꓯ ꓓꓰꓽ ꓡꓯ꓿ ꓥꓪ ꓠꓬ ꓠꓴ ꓪꓽ ꓔꓯ ꓟꓽ ꓕꓽ ꓕꓽ ꓠꓲꓹ ꓡꓳꓸ ꓡꓳꓸˍ ꓡꓰ ꓒ ꓐꓲ ꓒ ꓡꓳꓼ ꓖꓶˍ ꓥꓳ ꓕꓱ ꓡꓱ ꓐꓯˍ꓿ ꓪꓴ-ꓢ ꓠꓽ ꓟꓽ ꓡꓳꓼ ꓟꓽ ꓛꓵꓼ ꓖꓶ ꓟꓽ ꓖꓶˍ ꓐꓷ ꓥ꓿ ꓬꓲ ꓐꓶꓹ ꓬꓲ ꓐꓶꓹ ꓕꓱ ꓡꓱ ꓖꓶˍ꓿ ꓕꓲ ꓗꓹ ꓧꓪ ꓪꓴ-ꓢ ꓟꓲꓽ ꓬꓰ ꓢꓴ ꓔꓯ ꓟꓸ ꓒꓽꓳ ꓥꓪ ꓠꓴꓽ ꓔꓯ ꓟꓳꓻ ꓓꓳ ꓧꓪꓽ ꓞꓲ ꓒꓵꓽˍ ꓔꓯ ꓖꓶ ꓡꓰ ꓐꓯ ꓔꓯ ꓮ ꓟꓬ ꓗꓲꓸ ꓡꓳꓸ ꓶꓽˍ ꓟ ꓔꓯ ꓧꓶꓸ ꓕꓯ ꓙꓽ ꓢꓲꓽ ꓐꓷ꓿ ꓙꓽ ꓢꓲ ꓕꓲ ꓗꓲꓸ ꓡꓳꓸ ꓟ ꓠꓲ ꓠꓲ ꓕꓲ ꓟꓬ ꓖꓴˍ ꓥ ꓐꓯ ꓔ ꓪꓴꓸ ꓡꓰ ꓛꓬ ꓓꓰ ꓖꓶ ꓡꓳ ꓫꓵꓽ ꓖꓶ ꓙꓳ ꓚꓰꓼ ꓥ ꓐꓯˍ꓿ ꓖꓳ ꓡꓱ ꓟꓲ ꓪꓴ-ꓢ ꓕꓱ ꓕꓲ ꓠꓬ ꓖꓳ ꓡꓱ ꓟꓽ ꓥ ꓐꓷ꓿ ꓮ ꓟꓬ ꓓꓵꓽ ꓠꓬ ꓮ ꓟꓬ ꓔꓯ ꓖꓶ ꓢꓴ ꓪꓴ-ꓢ ꓥ ꓐꓷ꓿ ꓟꓽ ꓓꓵꓽ ꓙꓽ ꓙꓽ ꓟꓬꓽ ꓢꓴ ꓔꓯ ꓠꓬ ꓪꓴ-ꓢ ꓠꓬ ꓒ ꓐꓲ ꓒ ꓡꓶꓽ ꓖꓶ ꓢꓴ ꓥꓳ ꓕꓱ ꓡꓱ ꓐꓯˍ ꓥ꓿ ꓣꓳ ꓟꓲ ꓠꓯ ꓡ ꓞꓳ ꓢꓲ ꓠꓲ ꓪꓴ-ꓢ ꓔꓯ ꓢꓲ ꓦ ꓡꓱ ꓟꓽ ꓐꓳ ꓬꓰ ꓐꓷ ꓕꓲ ꓮ ꓡꓲ ꓗꓹ ꓮ ꓡꓲ ꓥ ꓢꓶ ꓓꓰꓽ ꓠꓬꓲ ꓡꓯ ꓐꓯ ꓥ꓾ ꓓꓰꓽ ꓠꓬꓲ ꓡꓯ ꓐꓯ꓿ ꓮ ꓐꓶ ꓕꓲ ꓟ ꓔꓬ ꓬꓰ ꓟꓽ ꓖꓶ ꓡ ꓗꓴꓸ ꓠꓯ ꓞꓳ ꓤ ꓪꓽ ꓤ ꓕꓱ ꓡꓱ ꓗꓹ ꓚꓰꓼ ꓐꓷˍ ꓥ꓿ ꓖꓳ ꓡꓱ ꓠꓬꓲ ꓪꓴ-ꓢ ꓔꓯ ꓫꓸ ꓕꓱ ꓓꓴ ꓩꓴ ꓠ ꓐꓽ ꓬꓲ ꓪꓴꓸ ꓕꓲ ꓟ ꓜꓻ ꓠꓬꓲ ꓓꓴ ꓔꓳꓹ ꓜꓳꓽˍ ꓕꓯ ꓓꓰꓽ ꓓꓴ ꓠ ꓐꓽ ꓮꓸ ꓫꓵ ꓥ꓿ ꓜꓻ ꓠꓬꓲ ꓓꓴ ꓔꓳꓹ ꓜꓳꓽ ꓕꓯ ꓠ ꓐꓽ ꓪꓴ-ꓢ ꓬꓲ ꓕꓱ ꓡꓱ ꓩꓴ ꓠ ꓐꓽ ꓙꓳ ꓐꓷˍ꓿ ꓗꓳ ꓡꓳ ꓡ ꓟ 1960 ꓡ 50 ꓖꓽ ꓡꓯꓼ ꓖꓽ ꓚꓲ ꓗꓪ ꓘ-ꓡꓲ-ꓩꓳ-ꓠꓲ-ꓬ ꓟꓵꓽ ꓗꓪ ꓟꓵꓽ ꓮꓸ ꓟꓬꓸ ꓟꓽ ꓞꓲ ꓕꓲ ꓧꓪꓹ ꓓꓵ ꓐꓷ꓿ ꓟꓵꓽ ꓮꓸ ꓟꓬꓸ ꓟꓽ ꓞꓲ ꓓꓵ ꓕꓯ ꓕꓲ ꓣꓳ ꓟ ꓠꓽ ꓮꓽ ꓡ ꓫꓱꓹ ꓙꓳ꓿ ꓮꓽ ꓡ ꓫꓵꓻ ꓕꓯ ꓬꓲ ꓮ ꓡꓲ ꓐꓯˍ ꓐꓯ ꓕꓯ ꓠꓬ ꓮ ꓠꓯ ꓥꓪ ꓠꓽ ꓮꓽ ꓡ ꓓꓵ ꓫꓱꓹ ꓟ ꓪꓴ-ꓢ ꓠꓯ ꓟꓵ ꓠꓬꓲ ꓕꓯ-ꓡꓲ-ꓩꓴ ꓫꓸ ꓕꓱ ꓡꓱ ꓢꓲ ꓪꓴ-ꓢ ꓬꓲ ꓕꓯ-ꓡꓲ-ꓩꓴ ꓠ ꓐꓽ ꓟ ꓕꓲ ꓑ ꓕꓲ ꓧꓪꓹ ꓟꓸ ꓠꓬꓲ ꓕꓱ ꓡꓱ ꓐꓯ ꓠꓲꓹ ꓫꓵˍ ꓫꓵꓽ ꓥ꓿ ꓮꓽ ꓡ ꓫꓱꓹ ꓐꓱ ꓫꓬ ꓠꓯ ꓶꓻ ꓕꓲ ꓗꓪ ꓣꓱꓽ ꓔꓯ ꓜꓻ ꓠꓬꓲ ꓓꓴ ꓔꓳꓹ ꓜꓳꓽ ꓡ ꓕꓯ ꓪꓴ-ꓢ ꓔꓯ ꓓꓰꓽ ꓓꓴ ꓕꓯ-ꓡꓲ-ꓩꓴ ꓠ ꓐꓽ ꓠꓬꓲ ꓮꓸ ꓫꓵ ꓥ ꓐꓯ ꓕꓯ ꓘꓳ-ꓡꓲ-ꓕꓳ ꓕꓳ ꓶ 10 ꓕꓱ ꓗꓪ ꓡꓳꓸ ꓠꓬꓲ ꓡꓯ꓿ 1 ꓘꓳ-ꓡꓲ-ꓕꓳ ꓕꓳ ꓶ 10 ꓕꓱ 12 ꓐꓰ 13 ꓝꓲꓸ ꓗꓪ ꓡꓳꓸ ꓠꓬꓲ ꓡꓯ꓿ ꓜꓻ ꓠꓬꓲ ꓓꓴ ꓔꓳꓹ ꓜꓳꓽ ꓡ ꓕꓯ ꓓꓰꓽ ꓓꓴ ꓪꓴ-ꓢ ꓬꓲ ꓕꓯ-ꓡꓲ-ꓩꓴ ꓠ ꓐꓽ ꓠꓬꓲ ꓮꓸ ꓫꓵ ꓥ ꓐꓷˍ꓿ ꓕꓱ ꓗꓪ ꓕꓱ ꓡꓱ ꓐꓯˍ꓾ ꓥꓪ ꓵ ꓩꓴ ꓡ ꓠꓴ ꓪꓽ ꓔꓱꓹ ꓠꓬꓲ ꓥ ꓕꓱ ꓡꓱ ꓐꓯˍ꓿ ꓖꓳ ꓡꓱ ꓠꓬꓲ ꓚꓲ ꓛꓬ ꓠꓽ ꓦꓰꓼ ꓕꓶꓻ ꓡꓰˍ ꓡꓳ ꓐꓰ ꓓꓵꓽ ꓙꓽ ꓢꓴ ꓠꓬ ꓟꓽ ꓡꓱꓸ ꓙꓰ ꓠꓹ ꓟ ꓙ ꓟꓳ ꓐꓯˍ꓿ ꓠꓬꓲ ꓘꓶꓻ ꓕꓲ ꓘꓶꓻ ꓗꓪ ꓠꓬ ꓡꓰ ꓐꓯˍ ꓕꓯ ꓞꓳ ꓤ ꓜꓲꓽ ꓘꓴ ꓐ ꓡ ꓡꓳ ꓫꓵꓽ ꓫꓵꓽ ꓠꓬꓲ ꓓꓴ ꓟꓽ ꓥ ꓠꓬ ꓠꓴ ꓪꓽ ꓟꓽ ꓔꓳꓹ ꓜꓳꓽ ꓠꓬꓲ꓿ ꓪꓴ-ꓢ ꓠꓽ ꓦ ꓡꓱ ꓐꓳˍ ꓟ ꓥ ꓠꓬꓲ ꓜꓲꓽ ꓘꓴˍ ꓟ ꓕꓯꓽ ꓢꓲ ꓠꓴ ꓪꓽ ꓔꓯ ꓟꓽ ꓫꓵꓽ ꓠꓬꓲ ꓝꓲ꓿ ꓖꓳ ꓡꓱ ꓥ ꓟꓲ ꓠꓴ ꓪꓽ ꓜꓻ ꓠꓬꓲˍ ꓟ ꓔꓳꓹ ꓜꓳꓽˍ ꓕꓯ ꓬꓲ ꓡꓰ ꓠꓴ ꓪꓽ ꓦꓰꓼ ꓞꓹ ꓘꓴ ꓠꓹ ꓟ ꓡꓲꓹ ꓙꓱ ꓚꓱꓹ ꓙꓽ ꓖꓶˍ ꓥꓳ ꓕꓱ ꓡꓱ ꓐꓯˍ꓿ ꓖꓳ ꓡꓱ ꓠꓬꓲ ꓣꓳ ꓫꓸ ꓙꓵ ꓟꓶ ꓙꓲ ꓡꓳ ꓔꓳꓹ ꓜꓳꓽ ꓕꓯ ꓪꓴ-ꓢ ꓔꓯ ꓕꓱ ꓓꓴ ꓠ ꓐꓽ ꓟ ꓠꓲ 1 ꓘꓳ-ꓡꓲ-ꓕꓳ ꓕꓳ ꓶ 10 ꓕꓱ 12 ꓝꓲꓸ ꓐꓰ 13 ꓝꓲꓸ ꓗꓪ ꓥ ꓐꓷˍ ꓥ꓿ ꓔꓱ ꓗꓪ ꓐꓯ ꓕꓯ ꓠꓬ ꓒꓳ-ꓡꓳ ꓡꓰ ꓐꓯ ꓠꓬ ꓜꓻ ꓠꓬꓲ ꓓꓴ ꓔꓳꓹ ꓜꓳꓽ ꓡ ꓕꓯ ꓠꓬ ꓕꓼ ꓡꓱꓸ ꓙꓰ ꓝꓲ ꓐꓯˍ꓿ ꓐꓯ ꓠꓯ ꓫꓸ ꓟ ꓫꓵꓽ ꓥ꓾ ꓜꓻ ꓠꓬꓲ ꓓꓴ ꓗꓪ ꓐꓰ ꓡꓱꓸ ꓙꓰ ꓢꓴ ꓙꓳˍ ꓐꓷ ꓥ꓿ ꓣꓳ ꓚ ꓟꓲꓽ ꓗꓪ ꓡꓳꓸ ꓠꓬꓲ ꓥ ꓟꓲ ꓮꓽ ꓠꓱ ꓢꓲꓽ ꓫꓬ ꓕꓳ ꓗꓪ ꓡꓳꓸ ꓠꓬꓲ ꓥ ꓟꓲ ꓜꓻ ꓠꓬꓲ ꓓꓴ ꓕꓱ ꓟ ꓔꓯ ꓡꓱꓸ ꓙꓰˍ ꓟ ꓠꓽ ꓮꓽ ꓘꓶꓸ ꓓꓰ ꓙꓳ ꓚꓰꓼ ꓥ꓿ ꓠꓬꓲꓸ ꓟꓲ ꓣꓳ ꓘꓹ ꓣꓳ ꓡꓳ ꓗꓪ ꓣꓳ ꓟꓵꓽ ꓣꓳ ꓡꓳ ꓗꓪ ꓣꓳ ꓘꓴ ꓜꓲ ꓞꓳ ꓗꓪ ꓥ ꓔꓱꓹ ꓠꓬꓲ ꓥ ꓟꓲ ꓪꓴ-ꓢ ꓚꓱꓹ ꓗꓪ ꓠꓲꓹ ꓟ ꓒꓵꓽ ꓠꓲꓹ ꓟ ꓡꓱ ꓢꓲ ꓡꓱꓸ ꓙꓰ ꓢꓴ ꓥ ꓟꓲ ꓮꓽ ꓘꓶꓸ ꓙꓳ ꓚꓰꓼ ꓥ꓿ ꓔꓱ ꓗꓪ ꓐꓯ ꓠꓬꓲ ꓠꓴ ꓪꓽ ꓠꓬ ꓜꓻ ꓠꓬꓲ ꓓꓴ ꓔꓳꓹ ꓜꓳꓽ ꓕꓽ ꓡꓰ ꓐꓯˍ ꓕꓽ ꓡꓱꓸ ꓙꓰ ꓝꓲ ꓐꓯˍ ꓥ꓿ ꓕꓽ ꓡꓱꓸ ꓙꓰ ꓝꓲ ꓐꓯˍ ꓥ꓿ ꓖꓳ ꓡꓱ ꓠꓬꓲ ꓠꓴ ꓪꓽ ꓔꓯ ꓜꓲꓽ ꓘꓴ ꓐ ꓡ ꓟ ꓠꓴ ꓪꓽ ꓔꓯ ꓔꓳꓹ ꓜꓳꓽ ꓝꓲˍ ꓥꓳ꓿ ꓜꓲꓽ ꓘꓴˍ ꓟ ꓕꓯꓽ ꓢꓲ ꓠꓴ ꓪꓽ ꓔꓯ ꓟꓽ ꓫꓵꓽ ꓠꓬꓲ ꓝꓲ꓿ ꓜꓲꓽ ꓘꓴ ꓠꓹ ꓟ ꓪꓴ-ꓢ ꓡꓰ ꓡꓲꓹ ꓙꓱ ꓚꓱꓹ ꓫꓬꓹ ꓖꓶˍ ꓥꓳ꓿ ꓕꓲ ꓣꓳ ꓜꓲꓽ ꓟꓽ ꓓ ꓡꓰ ꓕꓯ ꓣꓳ ꓔꓶꓹ ꓟꓽ ꓘꓴ ꓡꓯ ꓕꓯ ꓣꓳ ꓬꓰ ꓟꓽ ꓐ ꓡ ꓮ ꓬꓰ ꓡꓰ ꓟꓽ ꓬꓰ ꓐꓰ ꓣꓳ ꓓꓵ ꓥ ꓟꓽ ꓘꓴ ꓡꓯ ꓕꓲ ꓕꓳ ꓟ ꓠꓬ ꓪꓴ-ꓢ ꓠꓬꓲ ꓣꓳ ꓔꓯ ꓬꓰ ꓙ ꓓꓳ ꓬꓲ ꓚꓱꓹ ꓙ ꓖꓶ ꓕꓯ ꓥ ꓜꓽ ꓪ ꓐꓯ ꓗꓹ ꓘꓶꓽ ꓟ ꓡꓯꓼ ꓑ ꓡ ꓢꓯꓼ ꓐꓯ ꓕꓱ ꓡꓱ ꓗꓷ ꓡꓰꓳ꓿ ꓖꓳ ꓡꓱ ꓠꓬꓲ ꓪꓴ-ꓢ ꓠꓬ ꓬꓲ ꓤ ꓬꓲ ꓠꓱ ꓐꓴ ꓔꓯ ꓫꓸ ꓙꓵ ꓟꓶ ꓙꓲ ꓓꓴ ꓜꓻ ꓠꓬꓲ ꓓꓴ ꓘꓶꓻ ꓡꓶꓽ ꓓꓴ ꓝꓳ ꓔꓯ ꓪꓴ-ꓢ ꓠꓬ ꓡꓲꓹ ꓙꓱ ꓚꓱꓹ ꓧꓪꓸ ꓡꓰ ꓚꓱꓹ ꓪꓴ-ꓢ ꓠꓬ ꓙꓽ ꓖꓶˍ ꓥ ꓐꓯ꓿ ꓕꓯ ꓕꓲ ꓠꓬꓲ ꓪꓽ ꓘꓴ ꓟ ꓕꓱ ꓗꓪ ꓪꓴ-ꓢ ꓠꓲ ꓟꓳꓸ ꓡꓳ ꓡꓯ ꓟꓶ ꓥ꓿ ꓣꓳ ꓡꓰ ꓕꓲ ꓧꓪꓹ ꓕꓱ ꓡꓱ ꓔꓳꓹ ꓜꓳꓽ ꓡꓯ꓿ ꓖꓳ ꓡꓱ ꓠꓬꓲ ꓪꓴ-ꓢ ꓠꓬ ꓬꓲꓼ ꓤ ꓠꓬꓲ ꓤ ꓐꓴ ꓪꓴ-ꓢ ꓠꓬꓲ ꓣꓳ ꓔꓯ ꓡꓲꓹ ꓙꓰ ꓠꓹ ꓟ ꓬꓲ ꓚꓱꓹ ꓙꓽ ꓖꓶ ꓢꓴ ꓥ ꓐꓯˍ꓿ ꓖꓳ ꓡꓱ ꓠꓬꓲ ꓣꓳ ꓬꓰˍ ꓟ ꓦꓬꓼ ꓠꓬꓲ ꓥ ꓕ ꓑꓳꓸ ꓣꓳ ꓞꓳ ꓙꓳˍ ꓟ ꓖꓳ ꓕꓲ ꓫꓵꓽ ꓫꓵꓽ ꓗꓪ ꓠꓬꓲ ꓬꓲ ꓒꓲꓼ ꓖꓶ ꓟꓽ ꓒꓴ ꓡ ꓟ ꓡꓰ ꓕꓲ ꓔ ꓐꓯ ꓖꓶ ꓪꓴ-ꓢ ꓠꓽ ꓣꓳ ꓐꓱ ꓶ ꓬꓲ ꓚꓱꓹ ꓕꓲ ꓟ ꓔꓲ ꓙꓽ ꓖꓶ ꓢꓴ ꓥ ꓐꓷ ꓐꓯˍ ꓟ ꓔꓯ ꓕꓱ ꓡꓱ ꓡꓳꓸ ꓟꓳ ꓓ ꓥ ꓚꓱ ꓒꓯꓹ ꓐꓴ꓿ ꓟꓲ ꓠꓯ ꓡ ꓞꓳ ꓜꓻ ꓠꓬꓲ ꓫꓵꓽ ꓠꓬꓲˍ ꓟ ꓙꓳˍ ꓟ ꓠꓬ ꓪꓴ-ꓢ ꓢꓷꓸˍ꓿ ꓮ ꓡꓲ ꓐꓯ ꓠꓬꓲ ꓟꓲ ꓠꓯ ꓡ ꓞꓳ ꓠꓬ ꓮ ꓡꓲ ꓐꓯ ꓢꓯꓼ ꓐꓽˍ ꓟ ꓡꓳ ꓥ ꓡꓳ꓿ ꓕꓱ ꓡꓱ ꓐꓯ ꓢꓯꓼ ꓐꓽˍ ꓟ ꓡꓳ ꓥꓳ ꓥ꓿ ꓖꓳ ꓡꓱˍ ꓟꓲ ꓪꓴ-ꓢ ꓠꓬ ꓣꓳ ꓫꓸ ꓙꓵ ꓓꓴ ꓫꓸ ꓙꓵ ꓓꓴ ꓔꓳꓹ ꓜꓳꓽˍ ꓕꓯ ꓣꓳ ꓔꓯ ꓪꓴ-ꓢ ꓠꓬ ꓖꓳ ꓖꓶ ꓠꓹ ꓟ ꓬꓲ ꓚꓱꓹ꓾ ꓙꓰ ꓠꓹ ꓟ ꓬꓲ ꓚꓱꓹ꓾ ꓥꓳ ꓡꓳꓸ ꓓꓴ ꓙꓳ ꓠꓹ ꓟ ꓬꓲ ꓚꓱꓹ ꓠꓬ ꓪꓴ-ꓢ ꓣꓳ ꓐꓱ ꓶ ꓙꓽ ꓖꓶˍ ꓡꓳ ꓐꓯˍ꓿ ꓬꓳ-ꓐꓲ ꓙ ꓖꓴ ꓔꓯ ꓣꓳ ꓢꓷꓸˍ ꓥꓳ꓿ ꓬꓳ-ꓐꓲ ꓕꓱ ꓟ ꓠꓬ ꓐꓶ ꓓꓳ ꓟꓵꓽ ꓗꓪ ꓞꓳ ꓐꓳ ꓥ ꓐꓯˍ ꓥ꓿ ꓮꓽ ꓟꓬꓹ ꓟꓽ ꓘꓶꓻ ꓡꓶꓽ ꓥ꓿ ꓬꓲ ꓔꓱꓹ ꓬꓰ ꓮ ꓟꓬ ꓟꓽ ꓞꓲ ꓶꓼ ꓤ ꓫꓱꓹ ꓤ ꓟꓳꓻ ꓢꓲ ꓠꓲ ꓪꓴ-ꓢ ꓡꓰ ꓬꓲ ꓔꓯ ꓖꓶ ꓤ ꓢꓲ ꓠꓲ ꓪꓴ-ꓢ ꓡꓰ ꓬꓲ ꓔꓯ ꓐꓳ ꓡ ꓢꓲ ꓮ ꓟꓬ ꓟꓽ ꓞꓲ ꓞꓳ ꓐꓳ ꓥꓳ ꓐꓯˍ꓿ ꓖꓳ ꓡꓱ ꓟꓲ ꓠꓲꓽ ꓪ ꓔꓲ ꓢ-ꓓꓱ ꓕꓱ ꓟ ꓠꓬ ꓙꓰ ꓢꓲ ꓘꓶꓻ ꓡ ꓟ ꓬꓲ ꓮꓸ ꓫꓵ ꓗꓴꓸ ꓙꓲꓽ ꓟꓽ ꓙꓳ ꓙꓳ ꓔꓳ ꓔꓳ ꓕꓱ ꓡꓱ ꓐꓰ ꓬꓰ ꓢꓲ ꓠꓬ ꓡꓰ ꓬꓰ ꓠꓴ ꓜꓽ ꓬꓳ-ꓐꓲ ꓔꓯ ꓥꓪ ꓢꓷꓸˍ ꓡꓯꓼ ꓗꓷ ꓐꓯꓳ꓿ ꓰ ꓠꓴ ꓠꓲ ꓐꓳ ꓝꓲˍ ꓫꓵꓽ ꓥꓳ ꓡꓯ꓿ ꓠꓴ ꓠꓲ ꓘꓶꓻ ꓡꓶꓽ ꓘꓶꓻ ꓡꓶꓽ ꓗꓷ ꓐꓯ ꓠꓬ ꓕꓲ ꓫꓵꓽ ꓫꓵꓽ ꓗꓷ ꓡꓰ ꓐꓯ ꓠꓬ ꓠꓴ ꓔꓯ ꓢꓪꓸ ꓡꓰ ꓠꓴ ꓔꓯ ꓙꓱꓽ ꓡ ꓥꓳ ꓐꓯꓳ ꓫꓵꓽ꓿ ꓖꓳ ꓕꓯ ꓪꓴ-ꓢ ꓠꓬ ꓡꓰ ꓐꓯˍ ꓜꓻ ꓠꓬꓲ ꓐꓯˍ ꓥ ꓪꓴ-ꓢ ꓠꓽ ꓪꓴ-ꓢ ꓠꓽ ꓮ ꓡꓲ ꓕꓲ ꓣꓳ ꓟ ꓙꓵꓻ ꓠꓲꓹ ꓮ ꓡꓲ ꓙꓳ ꓟ ꓔꓯ ꓢꓷꓸ ꓣꓳ ꓠꓬ ꓔꓯ ꓐꓯ ꓮ ꓠꓯ ꓣꓳ ꓐꓲ ꓡꓰ ꓐꓰ ꓟ ꓙꓵꓻ ꓠꓲꓹ ꓟ ꓙꓳ ꓗꓷ ꓠꓯ ꓣꓳ ꓔꓯ ꓖꓶ ꓪꓴ-ꓢ ꓠꓲ ꓪꓴꓸ ꓡꓰ ꓕꓲ ꓙꓶꓻ ꓟ ꓬꓲ ꓫꓸ ꓫꓸ ꓧꓪ ꓡꓰ ꓐ ꓠꓴ ꓪꓴ-ꓢ ꓪꓴꓸ ꓔꓯ ꓙꓽ ꓖꓶ ꓠꓯ ꓟ ꓥ꓿ ꓣꓳ ꓐꓲ ꓡꓰ ꓐꓰ ꓟ ꓥ ꓖꓶ ꓣꓳ ꓪꓴꓸ ꓟ ꓞꓹ ꓔꓯ ꓡꓳ ꓡꓳ ꓐꓯ ꓖꓶ ꓪꓴ-ꓢ ꓠꓲ ꓪꓴꓸ ꓕꓲ ꓙꓶꓻ ꓔꓯ ꓜꓽ ꓠꓬꓲ ꓠꓴ ꓟ ꓪꓴꓸ ꓡꓰ ꓕꓲ ꓙꓶꓻ ꓗꓪ ꓙꓳ ꓪꓴ-ꓢ ꓠꓬ ꓡꓲ ꓙꓰ ꓠꓹ ꓟ ꓬꓲ ꓚꓱꓹ ꓙꓽ ꓖꓶ ꓐꓷ ꓥ꓿ ꓖꓳ ꓡꓱ ꓣꓳ ꓐꓲ ꓡꓰ ꓐꓰ ꓟ ꓥ ꓟꓲ ꓣꓳ ꓠꓯꓸꓼ ꓗꓪ ꓙꓵꓻ ꓠꓲꓹ ꓗꓷ ꓟꓽ ꓫꓱꓸ ꓧꓳ ꓐꓱ ꓡꓯ ꓥ꓿ ꓖꓳ ꓡꓱ ꓠꓬꓲ ꓣꓳ ꓮ ꓡꓲ ꓛꓲ ꓤ ꓙꓳ ꓐꓯ ꓟꓲ ꓪꓴ-ꓢ ꓕꓲ ꓗꓪ ꓣꓳ ꓔꓯ ꓠꓲꓹ ꓟ ꓟꓽ ꓐꓬ ꓡꓰ ꓠꓹ ꓟ ꓐꓱ ꓪꓴ-ꓢ ꓠꓲ ꓣꓳ ꓔꓯ ꓜꓲꓽ ꓘꓴ ꓠꓲꓹ ꓕꓱ ꓡꓱ ꓖꓶ ꓥ ꓕꓱ ꓡꓱ ꓐꓯ ꓥ꓿ ꓖꓳ ꓡꓱ ꓠꓬꓲ ꓣꓳ ꓐꓲ ꓠꓯꓸꓼ ꓗꓪ ꓡꓳꓸ ꓠꓬꓲ ꓕꓯ ꓠꓲꓹ ꓟ ꓫꓸ ꓔꓶ ꓡꓰ ꓟ ꓖꓶ ꓬꓲ ꓕꓲ ꓢꓲ ꓟꓬꓽ ꓢꓲ ꓟꓽ ꓙꓳ ꓚꓰ꓿ ꓮꓸ ꓫꓵ ꓐꓴ ꓓꓴ ꓬꓲ ꓤ ꓠꓱ ꓟꓬ ꓣꓳ ꓐꓯ ꓞꓲ ꓣꓳ ꓟ ꓙꓲ ꓕꓲ ꓠꓬꓲ ꓗ ꓔ ꓫꓱ ꓐꓯ ꓡꓯ ꓗꓷ ꓠꓴ ꓢꓪꓸ ꓠꓬꓲ ꓮ ꓟꓲ ꓫꓵꓻ ꓟꓲ ꓚ ꓪ ꓕꓱ ꓡꓱ ꓚ ꓪ꓿ ꓬꓲ ꓤ ꓟꓶ ꓟ ꓬꓲ ꓟꓲ ꓟ ꓕꓱ ꓕꓲ ꓣꓳ ꓟ ꓔꓱꓹ ꓓꓳ ꓗꓸ ꓠꓯ ꓦꓲ ꓘꓴꓻ ꓡ ꓕꓽ ꓝꓮꓲ ꓕꓲ ꓣꓳ ꓟ ꓬꓲ ꓠꓬꓲ ꓟ ꓟ ꓕꓲ ꓧꓪꓹ ꓧꓪꓽ ꓗꓴ ꓓꓵ ꓡꓳ ꓣꓳ ꓕꓱ ꓡꓱ ꓐꓯ꓿ ꓮ ꓟꓬꓸ ꓟꓽ ꓞꓲ ꓠꓲꓹ ꓟ ꓫꓸ ꓓꓴ ꓥꓳ꓿ ꓖꓳ ꓟ ꓕꓲ ꓢꓲ ꓣꓳ ꓐꓲ ꓬꓲ ꓜꓶꓻ ꓠꓯꓸꓼ ꓗꓪ ꓠꓬ ꓡꓰ ꓐꓯ ꓞꓲ ꓣꓳ ꓕꓲ ꓒꓵꓽ ꓟ ꓗ ꓡ ꓡ ꓗꓷ ꓔꓯ ꓠꓴ ꓐꓯ ꓠꓴ ꓢꓪꓸ ꓠꓬꓲ ꓟꓽ ꓔꓳꓹ ꓘꓴ ꓠꓹ ꓔꓯ ꓮ ꓣꓳ ꓕꓲ ꓐꓯ ꓠꓽ ꓔ ꓥꓳ꓿ ꓮ ꓡꓲ ꓮ ꓡꓲ ꓟꓽ ꓞꓲ ꓢꓲ ꓖꓪ ꓣꓳ ꓐꓲ ꓡꓰ ꓕꓲ ꓣꓳ ꓔꓳꓹ ꓑꓲ ꓡ ꓞꓳ ꓐꓳ ꓒꓽ ꓟꓳ ꓠꓴ ꓙꓱꓽ ꓙ ꓟ ꓔꓯꓹ ꓪ꓿ ꓞꓳ ꓐꓳ ꓒꓽ ꓟꓳ ꓕꓱ ꓡꓱ ꓗꓷ ꓡꓰ ꓪ꓿ ꓮ ꓡꓳ ꓬꓲ ꓔꓯ ꓐꓯ ꓩꓴ ꓡ ꓟ ꓠꓲꓹ ꓢꓲ ꓕꓲ ꓟ ꓠꓯ ꓐꓰ ꓡꓲ ꓐꓰ ꓖꓴ ꓟꓽ ꓓ꓿ ꓮ ꓟꓬ ꓟꓽ ꓞꓲ ꓡꓯꓼ ꓪ ꓮ ꓡꓲ ꓐꓯ ꓶꓻ ꓡꓯꓼ ꓚꓱꓹ ꓮꓽ ꓙꓵ ꓡꓱꓸ ꓐꓰ ꓖꓶ ꓡꓰ ꓕꓯ ꓠꓲꓽ ꓪ ꓔꓲ ꓠꓬ ꓡꓲ ꓡ ꓢꓲ ꓕꓲ ꓕꓲ ꓔꓱꓹ ꓠꓬꓲ ꓡꓰ꓿ ꓖꓳ ꓡꓱ ꓥ ꓟꓲ ꓣꓳ ꓐꓲ ꓠꓬ ꓪꓴ-ꓢ ꓔꓯ ꓟꓽ ꓓꓰꓽ ꓐꓯˍ ꓥ꓿ ꓟꓽ ꓓ ꓢꓲ ꓐꓴ ꓮ ꓟꓶ ꓬꓲ ꓪꓴꓽ ꓔꓳ ꓟ ꓔꓯ ꓫꓬꓹ ꓢꓴ ꓓꓴ ꓥ꓾ ꓬꓲ ꓪꓴꓽ ꓔꓳ ꓟ ꓔꓯ ꓜꓰꓼ ꓓꓴ ꓥ ꓐꓯꓳ ꓕꓲ꓾ ꓬꓲ ꓪꓴꓽ ꓔꓳ ꓟ ꓪ ꓜꓰꓼ ꓮ ꓡꓲ ꓗꓷ ꓡꓰ ꓪ꓾ ꓕꓲ ꓖꓳ ꓡꓱ ꓡꓱ ꓗꓪ ꓐꓶ ꓠ ꓛꓲ ꓗꓷ ꓡꓰꓳ꓾ ꓐꓶ ꓠ ꓗꓷ ꓡꓰꓳ꓿ ꓖꓳ ꓡꓱ ꓕꓯ ꓕꓲ ꓘꓳ ꓠꓽ ꓬꓲ ꓔꓴ ꓢꓯꓼ ꓠꓹ ꓟ ꓮ ꓐ ꓪꓴ-ꓢ ꓡꓰ ꓮ ꓡꓲ ꓙꓱꓽ ꓡ ꓢꓲ ꓮ ꓡꓲ ꓔꓱꓹ ꓠꓬꓲ ꓔꓬ ꓢꓲ ꓮ ꓡꓲ ꓪꓽ ꓚꓬꓴ ꓓꓵꓽ ꓙꓳ꓿ ꓖꓳ ꓡꓱ ꓥ ꓟꓲ ꓮ ꓡꓲ ꓗꓷ ꓡꓰ ꓥ ꓟꓲ ꓣꓳ ꓐꓰ ꓠꓬ ꓪꓴ-ꓢ ꓔꓯ ꓟꓽ ꓙꓲˍ ꓟ ꓟꓽ ꓓꓰ ꓕꓱ ꓡꓱ ꓐꓯˍ꓿ ꓖꓳ ꓡꓱ ꓠꓬꓲ ꓪꓴ-ꓢ ꓠꓬꓲ ꓔꓯ ꓗꓪ ꓡꓳꓸ ꓠꓬꓲ ꓔꓯ ꓣꓳ ꓐꓰ ꓔꓯ ꓕꓲ ꓕꓲ ꓧꓪ ꓟ ꓓꓳꓽ ꓐꓯˍ ꓟ ꓪꓴ-ꓢ ꓬꓲ ꓡꓲ ꓟꓲ ꓪꓴ-ꓢ ꓬꓲ ꓗꓽ ꓔ ꓟ ꓬꓲ ꓙꓲ ꓗꓪ ꓛꓲ ꓔꓯ ꓠꓲꓽ ꓪ ꓔꓲ ꓠꓬꓲ ꓧꓪꓸ ꓡꓰ ꓟꓽ ꓓꓳ꓿ ꓖꓳ ꓡꓱ ꓠꓬꓲ ꓪꓴ-ꓢ ꓡꓰ ꓣꓳ ꓐꓰ ꓔꓯ ꓮ ꓡꓲ ꓐꓯ ꓔ ꓙ ꓡꓳ ꓬꓰ ꓢꓲ ꓣꓳ ꓐꓰ ꓕꓳ ꓡꓲ ꓞꓲ ꓠꓬꓲ ꓕꓱ ꓠꓯꓸꓼ ꓗꓪ ꓠꓬꓲ ꓬꓲ ꓔꓯ ꓶꓼ ꓤ ꓫꓱꓹ ꓤ ꓟ ꓮ ꓡꓲ ꓐꓯ ꓠꓬꓲ ꓩꓴꓸ ꓓꓴ ꓖꓶˍ ꓡꓳ ꓐꓰ ꓣꓳ ꓐꓰ ꓕꓳ ꓡꓲ ꓞꓲ ꓠꓬꓲ ꓕꓱ ꓗꓪ ꓕꓱ ꓡꓱ ꓐꓯ ꓔ꓿ ꓖꓳ ꓡꓱ ꓬꓲꓼ ꓤ ꓠꓬꓲ ꓤ ꓐꓴ ꓟꓲ ꓠꓯ ꓗꓪ ꓢꓷꓸ ꓔꓬ ꓕꓯ ꓜꓻ ꓠꓬꓲ ꓫꓵꓽ ꓓꓴ ꓘꓶꓻ ꓡꓶꓽ ꓗꓽ ꓔ ꓓꓴ ꓙꓳˍ ꓟ ꓠꓬꓲ ꓔꓯ ꓬꓲ ꓐꓶꓻ ꓕꓲ ꓝꓸ ꓡꓰ ꓐꓯ ꓪꓴ-ꓢ ꓗꓪ ꓐꓰ ꓣꓱꓽ ꓛꓰ ꓖꓶ ꓠꓹ ꓟ꓾ ꓪꓴ-ꓢ ꓗꓪ ꓐꓰ ꓶꓼ ꓤ ꓫꓱꓹ ꓤ ꓖꓶ ꓠꓹ ꓟ꓾ ꓪꓴ-ꓢ ꓗꓪ ꓐꓰ ꓣꓳ ꓔꓯ ꓪ ꓜꓲ ꓡꓰ ꓐꓯ ꓙꓲˍ ꓟ ꓐꓲ ꓜꓲ ꓡꓰ ꓠꓹ ꓟ꓾ ꓣꓳ ꓔꓯ ꓥꓳ ꓡꓳꓸ ꓓꓴ ꓖꓶ ꓠꓹ ꓟ꓾ ꓣꓳ ꓔꓯ ꓳ' ꓟꓶꓽ ꓖ ꓖ ꓒꓲꓼ ꓡ ꓠꓹ ꓟ ꓐꓱ ꓪꓴ-ꓢ ꓠꓬꓲ ꓕꓱ ꓡꓱ ꓐꓰ ꓣꓳ ꓔꓯ ꓜꓻ ꓠꓬꓲˍ ꓟ ꓟꓲ ꓧꓪ ꓧꓪ ꓕꓱ ꓡꓱ ꓔꓳꓹ ꓜꓳꓽ ꓝꓴˍ ꓟ ꓟꓲ ꓙꓳˍ꓿ ꓣꓳ ꓕꓱ ꓡꓱ ꓕꓲ ꓔꓳꓹ ꓜꓳꓽˍ ꓟ ꓠꓬ ꓟꓽ ꓫꓱꓸ ꓥ꓿ ꓤ ꓖꓴ ꓡꓯꓸ ꓐꓴ ꓤ ꓡꓯꓸ ꓐꓴˍ ꓟꓲ ꓕꓲ ꓫꓵꓽ ꓔꓳꓹ ꓜꓳꓽˍ ꓥꓳ꓿ ꓟꓶꓽ ꓛꓵꓽ ꓟ ꓐꓴˍ ꓟꓲ ꓟꓶꓽ ꓛꓵꓽ ꓟ ꓐꓴˍ ꓟꓶꓽ ꓛꓵꓽ ꓒ ꓐꓴˍ ꓟꓲ ꓔꓳꓹ ꓜꓳꓽˍ ꓥꓳ꓿ ꓦꓲ ꓙꓳ ꓢꓴ ꓥ ꓟꓲ ꓕꓲ ꓟ ꓕꓲ ꓫꓵꓽ ꓔꓳꓹ ꓜꓳꓽˍ ꓥꓳ꓿ ꓖꓳ ꓡꓱ ꓥ ꓟꓲ ꓮ ꓡꓲ ꓔꓳꓹ ꓜꓳꓽˍ ꓐꓰ ꓡꓰ ꓪꓴ-ꓢ ꓠꓬ ꓮ ꓠꓬ ꓔꓳꓹ ꓜꓳꓽˍ ꓖꓶ ꓦꓶ ꓔ ꓖꓶ ꓕꓱ ꓡꓰ ꓛꓳꓽ ꓠꓬꓲ ꓞꓼ ꓠꓲ ꓑꓮꓲ ꓢꓯꓼ ꓟ ꓞꓰꓻ ꓢꓲ ꓥ ꓚꓬꓴ ꓙ ꓠꓲ ꓪꓴꓸ ꓡꓰ ꓔꓯ ꓟꓽ ꓐꓯ ꓠꓬꓹ ꓐꓷˍ ꓥꓳ꓿ ꓪꓴ-ꓢ ꓠꓬꓲ ꓣꓱꓽ ꓔꓯ ꓡꓲꓹ ꓙꓰ ꓠꓹ ꓟ ꓐꓱ ꓪꓴ-ꓢ ꓠꓬꓲ ꓙꓽ ꓖꓶˍ ꓥ꓿ ꓖꓳ ꓟ ꓑꓳꓸ ꓠꓲꓹ ꓠꓵˍ ꓟ ꓬꓲꓼ ꓤ ꓠꓬꓲ ꓤ ꓐꓴ ꓣꓳ ꓠꓬ ꓪꓴ-ꓢ ꓔꓯ ꓙꓻ ꓡꓯꓽ ꓘꓳ ꓠꓹ ꓟ ꓮꓽ ꓘꓶꓸ ꓣꓳ ꓚꓲ ꓥ꓿ ꓜꓻ ꓠꓬꓲ ꓫꓵꓽ ꓠꓬꓲ ꓓꓴ ꓔꓳꓹ ꓤ ꓔꓯ ꓥ ꓜꓲꓽ ꓗꓹ ꓢꓯꓼ ꓐꓯ ꓢꓴ ꓠꓽ ꓟꓳꓻ ꓡꓰ ꓬꓰ ꓟꓽ ꓓ ꓐꓯ꓿ ꓪꓴ-ꓢ ꓡꓰ ꓐꓯ ꓟꓸ ꓖꓶ ꓐꓯ꓾ ꓪꓴ-ꓢ ꓡꓰ ꓣꓳ ꓐꓱ ꓬꓲ ꓚꓱꓹ ꓙ ꓖꓶ ꓡ ꓥꓳ꓿ ꓖꓳ ꓟ ꓑꓳꓸ ꓓꓴ ꓜꓻ ꓠꓬꓲ ꓓꓴ ꓔꓳꓹ ꓤ ꓕꓯ ꓪꓴ-ꓢ ꓔꓯ ꓫꓸ ꓕꓱ ꓠ ꓐꓽ ꓠꓬ 1 ꓘꓳ ꓡꓱ ꓕꓳ ꓕꓳ 10 ꓕꓱ 12 ꓝꓲꓸ ꓐꓰ 13 ꓝꓲꓸ ꓕꓲ ꓟ ꓥꓳ꓿ ꓮ ꓟꓶ ꓪꓴ-ꓢ ꓔꓯ ꓘꓳ ꓓꓴ ꓠ ꓐꓽ ꓕꓯ ꓡꓲ ꓩꓴ ꓠ ꓐꓽ ꓠꓬꓲꓽ ꓟ ꓕꓲ ꓟ ꓠꓬ ꓓꓵꓽ ꓙꓽ ꓪꓴꓽ ꓧꓶ ꓓꓴ ꓙꓳˍ ꓕꓯ ꓩꓴ ꓠ ꓐꓽ ꓠꓬ ꓡꓱ ꓫꓵꓽ ꓥ ꓕꓽ 1 ꓒꓲ-ꓕꓱ ꓕꓳ ꓶ 5 ꓕꓱ 7 ꓝꓲꓸ ꓗꓪ ꓡꓳꓸ ꓠꓬꓲ ꓡꓯ꓿ 1 ꓒꓲ-ꓕꓱ ꓕꓳ ꓶ 5 ꓕꓱ 7 ꓝꓲꓸ ꓗꓸ ꓠꓯꓸ ꓢꓲ ꓗꓪ ꓐꓯ ꓠꓬꓲ ꓡꓯ꓿ ꓠꓴ ꓪꓽ ꓙꓽ ꓫꓸ ꓟ ꓮꓽ ꓙꓵ ꓪꓴ-ꓢ ꓔꓯ ꓡꓯꓼ ꓙꓱ ꓖꓶ꓿ ꓮ ꓡꓲꓳ ꓐꓯ ꓠꓬ ꓬꓲ ꓠꓽ ꓠꓴ ꓪꓽ ꓔꓯ ꓙꓽ ꓗꓴˍ ꓡꓳ꓿ ꓙꓽ ꓫꓸ ꓟ ꓮꓽ ꓙꓵ ꓮ ꓡꓲ ꓐꓯ ꓪꓴ-ꓢ ꓔꓯ ꓡꓯꓼ ꓙꓱ ꓕꓱ ꓡꓱ ꓐꓯ꓿ ꓙꓽ ꓫꓸ ꓟ ꓮꓽ ꓙꓵ ꓪꓴ-ꓢ ꓔꓯ ꓡꓯꓼ ꓙꓱ ꓐꓯ꓿ ꓣꓳ ꓟꓲ ꓠꓯ ꓡ ꓞꓳ ꓠꓽ ꓣꓳ ꓐ ꓡ ꓟ ꓖꓶ ꓬꓲ ꓕꓲ ꓙꓳˍ꓿ ꓕꓲ ꓟꓬ ꓛꓲ ꓥꓳ ꓐꓰ ꓣꓳ ꓙ ꓟꓽ ꓠ꓿ ꓖꓳ ꓡꓱ ꓟꓲ ꓟꓲ ꓠꓯ ꓡ ꓞꓳ ꓕꓲ ꓟꓬ ꓛꓲ ꓥꓳ ꓐꓯ ꓟ ꓬꓲ ꓙ ꓓꓴ ꓬꓲ ꓔꓶ ꓙꓳˍ꓿ ꓧꓪ ꓐꓲ ꓚ ꓕꓲ ꓚꓱꓹ ꓐꓯ ꓡꓯ ꓥ꓾ ꓧꓪ ꓐꓲ ꓚ ꓢꓷꓸ ꓥ꓿ ꓧꓪ ꓐꓲ ꓚ ꓕꓲ ꓚꓱꓹ ꓟ ꓚꓵ ꓙꓱ ꓠꓹ ꓕꓲ ꓚꓵ ꓕꓲ ꓣꓳ ꓖꓶ ꓠꓬꓲ ꓚꓬ ꓛꓲ ꓢꓴ ꓖꓶ ꓠꓬꓲ ꓚꓬ ꓕꓽ ꓢꓲ ꓞꓰꓻ ꓡ ꓥ ꓢꓲ ꓕꓲ ꓕꓳ ꓑꓲ ꓔ ꓔꓶ ꓞꓰꓻ ꓣꓳ ꓬꓲ ꓐ ꓡ ꓟ ꓬꓲ ꓙꓱ ꓟ ꓪꓴꓸ ꓡꓰ ꓛꓲ ꓥꓳ꓿ ꓮ ꓕꓯ ꓣꓳ ꓟꓲ ꓠꓯ ꓡ ꓞꓳ ꓥ ꓟꓲ ꓕꓱ ꓗꓪ ꓐꓯ ꓕꓯ ꓠꓬ ꓡꓰ ꓐꓯ ꓣꓳ ꓙꓽ ꓫꓸ ꓓꓴ ꓬꓲ ꓫꓵꓹ ꓙꓵꓽ ꓟ ꓠꓬ ꓣꓳ ꓔꓯ ꓔꓳꓹ ꓜꓳꓽˍ ꓟ ꓠꓬ ꓬꓲ ꓝꓲꓸ ꓕꓲ ꓟ ꓥꓳ ꓥ꓿ ꓕꓲ ꓗꓹ ꓕꓲ ꓧꓪꓹ ꓣꓳ ꓟꓲ ꓠꓯ ꓗꓪ ꓢꓯꓸ ꓔꓯ ꓕꓯ ꓣꓳ ꓠꓬ ꓡꓰ ꓗꓹ ꓠꓻ ꓓꓴ ꓒꓬꓱꓽ ꓓꓴ ꓔꓳꓹ ꓜꓳꓽ ꓡ ꓕꓯ ꓠꓽ ꓠꓯ ꓞꓲꓽ ꓟ ꓪꓴ-ꓢ ꓖꓶ ꓤ ꓟꓽ ꓓ꓾ ꓠꓯ ꓞꓲꓽ ꓠꓬ ꓗꓸ ꓖꓶ ꓟꓽ ꓓ꓾ ꓗꓳ ꓡꓳ ꓗꓴꓸ ꓢꓲꓽ ꓗꓷ ꓖꓶ ꓟꓽ ꓓ ꓢꓲ ꓟꓶ ꓔꓯ ꓮ ꓡꓲ ꓟꓽ ꓪꓴ-ꓢ ꓔꓯ ꓘꓴꓻ ꓡꓰ ꓬꓲ ꓟꓶꓽ ꓗꓪ ꓟꓽ ꓓ ꓢꓲ ꓠꓲ ꓪꓴ-ꓢ ꓔꓯ ꓘꓴꓻ ꓠꓲꓹ ꓗꓷ ꓡꓳ ꓫꓵꓽ ꓕꓲ ꓗ ꓕꓲ ꓣꓳ ꓙꓳ꓿ ꓖꓳ ꓡꓱ ꓟꓲ ꓬꓲꓼ ꓤ ꓠꓬꓲ ꓤ ꓐꓴ ꓣꓳ ꓬꓲ ꓠꓯꓹ ꓟ ꓠꓬꓲ ꓟꓽ ꓪꓴꓸ ꓔꓴˍ ꓕꓯ ꓡꓰ ꓮ ꓡꓲ ꓐꓯ ꓣꓳ ꓚꓱꓹˍ ꓙꓰ ꓠꓬ ꓪꓴ-ꓢ ꓔꓯ ꓡꓯꓼ ꓙꓱ ꓐꓯˍ꓿ ꓠꓴ ꓐꓯ ꓙꓲ ꓒꓶꓽ ꓓꓳ ꓒ ꓕꓲ ꓟ ꓔꓯ ꓠꓴ ꓒꓴ ꓫꓵꓻ ꓟ ꓠꓬꓲꓽ ꓒꓯꓼ ꓚꓰꓹ ꓓꓰ ꓙꓰ ꓠꓴ ꓡꓯꓽ ꓘꓪ ꓑꓶꓸ꓿ ꓮ ꓟ ꓡꓯꓽ ꓘꓪ ꓑꓶꓸ꓿ ꓫꓵꓻ ꓟ ꓮꓽ ꓟ ꓡꓯꓽ ꓘꓪ ꓟꓽ ꓑꓶꓸ ꓟ ꓮ ꓐ ꓮ ꓡꓲ ꓥ ꓟꓲ ꓖꓪ ꓡ ꓠꓶꓸ ꓡ ꓠꓶꓸ ꓓꓰ ꓙꓲ ꓒꓶꓽ ꓟ ꓓꓳ ꓬꓰ ꓐꓷˍ ꓥꓳ꓿ ꓣꓳ ꓕꓲ ꓓꓵꓽ ꓙ ꓕ ꓟ ꓮꓽ ꓟ ꓡꓯꓼ ꓙꓱ ꓟꓽ ꓑꓶꓸ꓿ ꓖꓳ ꓡꓱˍ ꓟꓲ ꓣꓳ ꓐꓹ ꓐ ꓪꓴ-ꓢ ꓠꓬ ꓦ ꓡꓱ ꓐꓳ ꓓꓻ ꓟ ꓐꓳ ꓓꓳ ꓡꓯꓼ ꓙꓱ ꓡꓯ ꓕꓱ ꓡꓱ ꓐꓯˍ꓿ ꓠꓬꓲꓸ ꓟꓲ ꓣꓳ ꓡꓯꓼ ꓫꓵ ꓡꓯꓼ ꓙꓱ ꓔꓬ ꓬꓲꓼ ꓤ ꓠꓬꓲ ꓤ ꓐꓴ ꓡꓯꓼ ꓙꓱ ꓠ ꓔ ꓐꓷˍ꓿ ꓣꓳ ꓜꓴꓻ ꓟ ꓡꓯꓼ ꓙꓱ ꓟꓽ ꓡꓳ ꓥ꓿ ꓕꓲ ꓧꓪꓹ ꓪ ꓠꓬꓲ ꓙꓱ ꓠꓬ ꓕꓲ ꓟ ꓟꓽ ꓛꓲ ꓓꓳˍ ꓐꓰ ꓕꓲ ꓧꓪꓹ ꓪ ꓪꓴ-ꓢ ꓔꓯ ꓡꓯꓼ ꓙꓱ ꓠꓽ ꓟ ꓟꓲ ꓡꓰ ꓫꓵ ꓚꓬ ꓚꓬ ꓐꓯ ꓕꓲ ꓟ ꓤ ꓘꓶꓸ ꓣꓳ ꓚꓬꓴ ꓫꓵ ꓕꓲ ꓟ ꓥ ꓐꓰ ꓫꓵ ꓡꓯꓼ ꓙꓱ ꓟꓽ ꓪ ꓕꓱ ꓡꓱ ꓗꓷ ꓡꓰ ꓥ꓿ ꓖꓳ ꓡꓱ ꓠꓬꓲ ꓣꓳ ꓚꓱꓹ ꓮꓽ ꓙꓵ ꓠꓬ ꓪꓴ-ꓢ ꓔꓯ ꓡꓯꓼ ꓙꓱ ꓡꓯ ꓕꓱ ꓡꓱ ꓐꓯˍ ꓥ꓿ ꓪꓴ-ꓢ ꓠꓬꓲ ꓣꓳ ꓔꓯ ꓬꓰ ꓙ ꓐ ꓡ ꓥꓳ ꓥ꓿ ꓔꓱ ꓗꓪ ꓐꓯ ꓠꓬ ꓫꓸ ꓟ ꓕꓲ ꓐꓱ ꓟꓽ ꓐꓯˍ ꓥ꓿ ꓮꓽ ꓙꓵ ꓡꓱꓸꓼ ꓡꓯꓼ ꓙꓱ ꓡꓯ ꓐꓯˍ꓿ ꓣꓳ ꓜ ꓜ ꓔꓯ ꓕꓱ ꓡꓱ ꓛꓲ ꓤ ꓥꓪ ꓠꓬ ꓦꓲ ꓫꓬꓹ ꓣꓳ ꓕꓱ ꓡꓱ ꓤ ꓢꓲ ꓟꓲ ꓬꓲ ꓟꓽ ꓘꓴ ꓟ ꓒ ꓐꓳ ꓤ ꓢꓲ ꓟꓲ ꓬꓰ ꓥꓳ ꓡꓯ ꓥ꓿ ꓒ ꓐꓳ ꓤ ꓢꓲ ꓣꓳ ꓕꓱ ꓡꓱ ꓟꓲ ꓬꓰ ꓟ ꓥꓳ꓿ ꓕꓲ ꓐꓱ ꓐꓱ ꓕꓲ ꓗꓶꓸ ꓡꓰ ꓟꓽ ꓞꓲ ꓠꓬꓲ ꓗꓶꓸ ꓖꓶ ꓤ ꓥ꓿ ꓠꓬꓲ ꓟꓲ ꓥꓪ ꓠꓴꓽ ꓜꓲꓽ ꓟ ꓡꓰ ꓟꓳꓼ ꓠꓬꓲ ꓢ ꓛꓬꓸ ꓤ ꓦꓲ ꓮ ꓔꓯ ꓢꓯꓼ ꓙꓳ ꓡꓰ ꓥ ꓕꓲ ꓔꓳ꓿ ꓗꓳ ꓟ ꓐꓴ ꓓꓴ ꓪꓴ-ꓢ ꓔꓯ ꓮꓽ ꓙꓵ ꓡꓱꓸ ꓡꓯꓼ ꓙꓱ ꓡꓯ ꓐꓯˍ ꓥ꓿ ꓪꓴ-ꓢ ꓠꓬ ꓣꓳ ꓠꓲꓹ ꓔꓯ ꓡꓯꓼ ꓙꓱ ꓠꓬ ꓪꓴ-ꓢ ꓖꓶ ꓪꓴ ꓡꓯꓼ ꓔꓯ ꓟꓲꓽ ꓬꓰ ꓠ ꓫꓵ꓿ ꓮꓸ ꓫꓵ ꓐꓴ ꓓꓴ ꓣꓳ ꓠꓲꓹ ꓟ ꓗꓹ ꓘꓶꓽ ꓟ ꓕꓱ ꓡꓯꓼ ꓒꓴ ꓔ ꓡꓯ ꓗꓷ ꓪꓴ-ꓢ ꓖꓶ ꓟꓲꓽ ꓬꓰ ꓟꓽ ꓠ ꓡꓯ ꓥ꓿ ꓖꓳ ꓡꓱ ꓠꓬꓲ ꓣꓳ ꓠꓬ ꓕꓱ ꓡꓱ ꓛꓲ ꓪꓴ-ꓢ ꓔꓯ ꓡꓯꓼ ꓙꓱ ꓠꓬꓲ ꓪꓴ-ꓢ ꓖꓶ ꓕꓱ ꓡꓱ ꓛꓲ ꓔꓯ ꓗꓷ ꓠ ꓫꓵ꓿ ꓠꓴ ꓔꓯ ꓘꓴꓻ ꓣꓴ ꓒꓴꓽ ꓟ ꓕꓱ ꓪꓴꓽ ꓕꓲ ꓔꓯ ꓔ ꓡꓯ ꓗꓷ ꓠꓴ ꓪꓴ-ꓢ ꓔꓯ ꓘꓴꓻ ꓣꓴ ꓠꓽ ꓟ ꓬꓲ ꓕꓴꓽ ꓕꓱ ꓡꓱ ꓒꓴ ꓔ ꓠꓬꓲ ꓪꓴ-ꓢ ꓖꓶ ꓕꓱ ꓡꓱ ꓛꓲ ꓔꓯ ꓗꓷ ꓠ ꓫꓵ꓿ ꓳ ꓐꓯ ꓕꓱ ꓡꓱ ꓛꓲ ꓒꓴ ꓐꓯ ꓕꓱ ꓡꓱ ꓛꓲ ꓠꓴ ꓔꓯ ꓗꓪ ꓟꓲ ꓡ ꓫꓵ꓿ ꓳ ꓕꓱ ꓟꓬ ꓒꓴ ꓔ ꓥ ꓪꓴ-ꓢ ꓠꓬꓲ ꓕꓱ ꓡꓱ ꓛꓲ ꓟꓲ ꓠ ꓮ ꓡꓲ ꓟ ꓠꓯ ꓠꓱ ꓗꓷ ꓪꓴ-ꓢ ꓗꓪ ꓐꓰ ꓮꓽ ꓟꓬꓹ ꓖꓶ ꓡ ꓟ ꓔꓯ ꓠꓱ ꓡꓯ ꓟꓽ ꓥ꓿ ꓕꓱ ꓡꓱ ꓥꓳ꓿ ꓖꓳ ꓡꓱ ꓠꓬꓲ ꓣꓳ ꓕꓱ ꓡꓱ ꓕꓲ ꓣꓳ ꓠꓬ ꓪꓴ-ꓢ ꓣꓱꓽ ꓛꓰ ꓔꓯ ꓘꓴꓻ ꓣꓴ ꓟꓶ ꓠꓲꓹ ꓫꓵ ꓠꓬ ꓮꓽ ꓟꓬꓹ ꓠꓲꓹ ꓟ ꓗ ꓘꓶꓽ ꓒꓴ ꓠꓽ ꓔ꓾ ꓮꓽ ꓟꓬꓹ ꓪꓴ-ꓢ ꓡꓰ ꓡꓯꓼ ꓙꓱ ꓠꓽ ꓔ ꓟ ꓙꓳ꓿ ꓮꓸ ꓔꓲꓸ ꓡꓯꓼ ꓙꓱ ꓠꓬ ꓮꓸ ꓔꓲꓸ ꓒꓬꓱꓼ ꓡ ꓥꓳ ꓥ꓿ ꓕꓲ ꓗꓪ ꓙꓳ ꓕꓯ ꓟꓸ ꓒ ꓮꓸ ꓟꓲ ꓕꓲ ꓟꓸ ꓒ ꓕꓲ ꓣꓳ ꓠꓬ ꓬꓲ ꓮꓸ ꓟꓲ ꓕꓲ ꓣꓳ ꓠꓵꓽ ꓙꓳ ꓠꓵꓻ ꓠꓲꓹ ꓫꓵꓸ ꓙꓳ꓿ ꓮ ꓕꓯ ꓠꓬ ꓖꓳ ꓓꓱꓽ ꓘꓳꓽ ꓗꓪ ꓖꓶ ꓤ ꓠꓱ ꓙꓳ ꓡꓰꓳ ꓐꓯˍ꓿ ꓮ ꓕꓯ ꓟꓸ ꓒ ꓠꓬ ꓡꓰ ꓪꓽ ꓘꓴˍ꓾ ꓪꓴ-ꓢ ꓥꓪ ꓠꓬ ꓥꓪ ꓮꓸ ꓟꓲ ꓕꓱ ꓗꓪ ꓘꓴꓽ ꓘꓴꓽ ꓔ ꓠꓴ ꓟ ꓡꓰ ꓐꓯˍ ꓠꓴ ꓪꓽ꓿ ꓥꓪ ꓔꓯ ꓟꓽ ꓙꓳ ꓕꓲ ꓡꓲ ꓗꓹ ꓡꓰ ꓟꓽ ꓚꓲ ꓚꓳ ꓗ ꓪꓴꓸ ꓡ ꓡ꓿ ꓮꓸ ꓫꓵ ꓐꓯˍ ꓡꓳ ꓡꓲ ꓢꓴ ꓥꓪ ꓙꓳ꓿ ꓟꓸ ꓒ ꓟ ꓠꓬ ꓬꓲ ꓮꓸ ꓟꓲ ꓦꓵꓻ ꓡ ꓠꓬꓲ ꓕꓱ ꓡꓱ ꓘꓴꓽ ꓘꓴꓽ ꓟ ꓔꓯ ꓙꓳ ꓫꓵꓽ ꓠꓵꓽ ꓙꓳ ꓐꓳ ꓕꓲ꓿ ꓮ ꓕꓯ ꓪꓴ-ꓢ ꓔꓯ ꓪꓽ ꓘꓴ꓾ ꓪꓴ-ꓢ ꓔꓯ ꓪꓽ ꓘꓴ꓾ ꓪꓽ ꓘꓴ ꓕꓯ ꓦ ꓐꓹ ꓛꓳꓼ ꓟ ꓡ ꓘꓴ ꓠꓽ ꓗꓷ ꓬꓲ ꓕꓲ꓿ ꓤ ꓠꓱ ꓟ ꓠꓬ ꓙꓳ ꓢꓷꓸ ꓡꓰꓳ꓿ ꓖꓳ ꓡꓯ ꓪꓴ-ꓢ ꓕꓲ ꓫꓵꓽ ꓘꓴꓽ ꓘꓴꓽ ꓓꓳ ꓫꓵꓽ ꓠꓵꓽ ꓐꓯ ꓓꓯ ꓦ ꓐꓹ ꓛꓳꓼ ꓟ ꓕꓽ ꓘꓴ ꓠꓽ ꓣꓳ ꓙꓳ꓿ ꓮ ꓕꓯ ꓗꓷ ꓠꓯꓸ ꓗꓴ ꓦꓲ ꓟ ꓗꓴ ꓟ ꓕꓽ ꓦꓵꓻ ꓡ ꓕꓯ ꓕꓲ ꓐꓽ ꓘꓴ ꓘꓴ ꓓꓳ ꓬꓲ ꓕꓲ ꓐꓽ ꓘꓴ ꓪꓽ ꓘꓴ ꓟ ꓡꓳ ꓬꓰ ꓠꓯꓸ ꓗ ꓪꓽ ꓘꓴ ꓟ ꓮ ꓕꓯ ꓬꓲ ꓗꓷ ꓠꓯꓸ ꓠꓲꓹ ꓘꓪ ꓟ ꓫꓵ ꓠꓬ ꓮ ꓣꓳ ꓕꓲ ꓘꓳꓼ ꓕꓲ ꓘꓴ ꓪ ꓐꓯ ꓠꓬꓲ ꓟ ꓡꓰ ꓘꓴ ꓡ ꓓꓳ ꓫꓵ ꓐꓯ ꓬꓲ ꓡꓰ ꓕꓱ ꓡꓱ ꓐꓯ ꓠꓬꓲ ꓕꓲ ꓗꓴ ꓡꓱ ꓠꓬꓲ ꓬꓲꓼ ꓤ ꓠꓬꓲ ꓤ ꓐꓴ ꓪꓴ-ꓢ ꓔꓯ ꓣꓳ ꓮ ꓡꓲ ꓛꓲ ꓡꓯ ꓙꓱ꓾ ꓪꓴ-ꓢ ꓖꓶ ꓣꓳ ꓠꓯꓸꓼ ꓗꓪ ꓕꓱ ꓡꓱ ꓛꓲ ꓟꓲ ꓬꓲꓼ ꓡ ꓫꓵꓽ ꓥ ꓐꓷˍ꓿ ꓖꓳ ꓟ ꓑꓳꓸ ꓓꓴ ꓠꓲꓹ ꓠꓵ ꓟ ꓬꓲꓼ ꓤ ꓠꓬꓲ ꓤ ꓐꓴ ꓣꓳ ꓜꓶꓻ ꓗꓪ ꓒꓴ ꓙ ꓖꓴ ꓡꓰ ꓑꓯꓸ ꓑꓯꓸ ꓙ ꓖꓴ ꓣꓳ ꓖꓶ ꓮꓽ ꓘꓶꓸ ꓡꓰ ꓘꓴ ꓠꓽ ꓔ ꓟꓶ꓿ ꓑꓯꓸ ꓑꓯꓸ ꓟ ꓖꓶ ꓣꓳ ꓖꓶ ꓶꓼ ꓛꓳ ꓢꓲ ꓚꓴꓽ ꓒꓯꓹ ꓔꓯ ꓖꓶ ꓡꓯꓼ ꓫꓴ ꓧꓳ ꓠꓹ ꓗꓳꓸ ꓙ ꓪꓴ-ꓢ ꓟꓲꓽ ꓖꓪ ꓔ ꓙ ꓠꓹ ꓕꓱ ꓡꓱ ꓗꓹ ꓥꓳ꓿ ꓝꓮꓲ ꓠꓬꓲ ꓠꓻ ꓓꓴ ꓒꓬꓽ ꓓꓴ ꓡꓰ ꓔꓳꓹ ꓜꓳꓽˍ ꓥꓳ ꓥ꓿ ꓥ ꓠꓬ ꓤ ꓠꓱ ꓤ ꓫꓵꓸ ꓮꓽ ꓑꓶꓸ ꓓꓴ ꓡꓰ ꓔꓳꓹ ꓜꓳꓽˍ ꓥꓳ ꓥ꓿ ꓥ ꓠꓬ ꓞꓳ ꓑ ꓤ ꓐꓴ ꓠꓬ ꓦꓲ ꓘꓳꓽ ꓪ ꓧꓳꓽ ꓗꓴꓸ ꓠꓹ ꓟ ꓮꓽ ꓘꓶꓸ ꓣꓳ ꓚꓬ꓿ ꓤ ꓟꓶ ꓤ ꓐꓴ ꓠꓬ ꓦꓲ ꓢꓲ ꓒꓽ ꓔꓯ ꓒꓵꓽ ꓗꓴꓸ ꓠꓹ ꓟ ꓮꓽ ꓘꓶꓸ ꓣꓳ ꓚꓬ꓿ ꓦꓲ ꓢꓲ ꓒꓽ ꓟꓲ ꓕꓲ ꓘꓶꓽ ꓐꓯ ꓦꓲ ꓢꓲ ꓟ ꓠꓬꓲꓽ ꓘꓶꓽ ꓡ ꓡ ꓕꓯ ꓦꓲ ꓢꓲ ꓟ ꓡꓰ ꓦꓲ ꓢꓲ ꓒꓽ ꓡꓰ ꓠꓲꓹ ꓟ ꓙꓬ ꓗꓴˍ ꓟ ꓖꓳ ꓡꓱ ꓠꓬꓲ ꓦꓲ ꓘꓳꓽ ꓠꓯꓸꓼ ꓗꓪ ꓠꓬ ꓮ ꓡꓲ ꓐꓯ ꓞꓳ ꓑ ꓤ ꓟꓲ ꓒꓵꓽ ꓤ ꓟꓶ ꓤ ꓟꓲ ꓒꓵꓽ ꓡꓯꓽ ꓘꓳ ꓕꓯ ꓦꓲ ꓘꓳꓽ ꓕꓱ ꓟ ꓠꓽ ꓪ ꓜꓲ ꓕꓶꓻ ꓟ ꓒꓬꓱꓼ ꓡ ꓥꓳ꓿ ꓖꓳ ꓡꓱ ꓠꓬꓲ ꓞꓳ ꓑ ꓤ ꓐꓴ ꓥ ꓟꓲ ꓦꓲ ꓘꓳꓽ ꓗꓪ ꓧꓳꓽ ꓗꓴꓸ ꓠꓹ ꓟ ꓐꓱ ꓪꓽ ꓘꓴ ꓪ꓿ ꓤ ꓟꓶ ꓤ ꓐꓴ ꓥ ꓟꓲ ꓚꓲ ꓛꓬ ꓤ ꓖꓴ ꓡꓯꓸ ꓒꓵꓽ ꓗꓴꓸ ꓠꓹ ꓟ ꓐꓱ ꓪꓽ ꓘꓴ ꓪ꓿ ꓣꓳ ꓔꓯ ꓣꓳ ꓦ ꓡꓱ ꓐꓳ ꓓꓴ ꓚꓱꓹ ꓠꓬ ꓖꓳ ꓕꓲ ꓚꓱꓹ ꓡꓯ ꓣꓳ ꓠꓲꓸ ꓐꓯ ꓠꓱ ꓙꓰ ꓠꓬ ꓟꓽ ꓙꓳˍ ꓟ ꓙꓳ ꓒꓯꓹ ꓐꓴ꓿ ꓖꓳ ꓟ ꓑꓶꓸ ꓓꓴ ꓣꓳ ꓘꓶꓸ ꓤ ꓟꓳ ꓤ ꓔ ꓕꓱ ꓗꓪ ꓐꓯ ꓪꓴ-ꓢ ꓠꓲ ꓕꓳ ꓗꓪ ꓡꓰ ꓐꓯˍ ꓕꓯ ꓠꓬ ꓠꓴ ꓚꓱꓹ ꓮꓽ ꓙꓵ ꓪꓴ-ꓢ ꓡꓰ ꓡꓯꓼ ꓙꓱ ꓮ ꓡꓲ ꓐꓯ ꓠꓬ ꓬꓲ ꓠꓽ ꓠꓴ ꓔꓯ ꓙꓽ ꓗꓴˍ ꓡꓳ꓿ ꓠꓴ ꓪꓽ ꓔꓴ ꓗꓪ ꓮ ꓪꓰ ꓦꓵ ꓠꓬꓲ ꓢꓴ ꓙꓳˍ ꓟ ꓮ ꓪꓰ ꓟ ꓡ ꓪꓴꓽ ꓓꓻ ꓕꓽ ꓣꓴ ꓓꓻ ꓕꓽ ꓕꓲ ꓪꓴꓽ ꓕꓲ ꓪꓽ ꓔ ꓔ ꓪꓰꓼ ꓟ ꓬꓲ ꓙ ꓙꓳ ꓕꓲ ꓒꓵꓽ ꓥꓪ ꓛꓳ ꓟ ꓦꓵ ꓡ ꓔ ꓠꓴ ꓮ ꓣꓱꓽ ꓖꓳ ꓟ ꓟ ꓔꓯ ꓬꓴ-ꓓ ꓬꓲ ꓮ ꓟ ꓬꓲ ꓮ ꓣꓱꓽ ꓬꓲ ꓟ ꓟ ꓡꓰ ꓔ ꓦ ꓘꓳꓼ ꓡ ꓟ ꓮꓸ ꓫꓵ ꓐꓴ ꓓꓴ ꓘꓳꓼ ꓙꓽ ꓗꓪ ꓡꓯ ꓗꓷ ꓬꓲ ꓙꓽ ꓗꓪ ꓡꓯ ꓬꓲ ꓤ ꓔꓯ ꓮꓽ ꓔꓳ ꓔꓯꓹ ꓝꓲ ꓠꓲꓹ ꓟꓽ ꓫꓵ ꓕꓱ ꓡꓱ ꓗꓹ꓿ ꓖꓳ ꓟ ꓡꓰ ꓐꓰ ꓪꓴ-ꓢ ꓠꓬ ꓙꓽ ꓗꓪ ꓥꓳ ꓐꓯ ꓔꓯ ꓠꓬꓲꓸ ꓟꓲ ꓣꓳ ꓟꓳꓻˍ ꓟ ꓣꓳ ꓐꓯˍ ꓟ ꓕꓲ ꓢꓲ ꓠꓬꓲ ꓪꓴ-ꓢ ꓠꓬ ꓬꓲ ꓙꓽ ꓗꓪ ꓟ ꓟꓬ ꓟꓽ ꓢꓷ ꓕꓳ ꓗꓪ ꓡꓰ ꓪꓴ-ꓢ ꓠꓬ ꓙꓽ ꓗꓪ ꓡꓳ ꓠꓴ ꓙꓳ ꓟꓸ ꓛꓲ ꓪꓴ-ꓢ ꓣꓳ ꓔꓯ ꓙꓽ ꓗꓪ ꓟ ꓠꓽ ꓙꓽ ꓡꓰ ꓙꓽ ꓟꓽ ꓠ ꓐꓯ ꓡꓰ ꓟꓽ ꓓ ꓮ ꓟꓬ ꓛꓲ ꓙꓽ ꓗꓪ ꓟ ꓡꓰ ꓣꓳ ꓢꓷ ꓖꓶ ꓟꓽ ꓓ꓿ ꓖꓳ ꓡꓱ ꓠꓬꓲ ꓪꓴ-ꓢ ꓠꓬꓲ ꓠꓴ ꓔꓯ ꓕꓲ ꓘꓶꓸ ꓛꓲ ꓥꓪ ꓔꓯ ꓕꓲ ꓘꓶꓸ ꓛꓲ ꓙꓽ ꓗꓪ ꓟ ꓪꓴ-ꓢ ꓥ ꓟꓽ ꓑꓶꓸ ꓓꓴ ꓣꓳ ꓠꓬ ꓣꓳ ꓚꓱꓹ ꓙꓽ ꓡꓰ ꓐꓯ ꓪꓴ-ꓢ ꓔꓯ ꓡꓯꓼ ꓙꓱ ꓡꓯ ꓬꓲꓼ ꓤ ꓠꓬꓲ ꓤ ꓐꓴ ꓠꓬꓲꓸ ꓟꓲ ꓣꓳ ꓗꓳ ꓡꓳ ꓠꓯꓸꓼ ꓗꓪ ꓡꓯꓼ ꓙꓱ ꓟꓽ ꓪ ꓟ ꓮꓸ ꓫꓵ ꓗꓹ ꓬꓰ ꓥ꓿ ꓡꓯꓼ ꓫꓵ ꓚꓲ ꓚ ꓠꓬꓲ ꓦꓲ ꓘꓴ ꓗꓪ ꓬꓰ ꓮ ꓥꓪ ꓪꓴ-ꓢ ꓔꓯ ꓡꓯꓼ ꓙꓱ ꓟꓽ ꓪ ꓟ ꓮꓸ ꓫꓵ ꓮꓸ ꓫꓵ ꓥ ꓢꓷ ꓡꓯꓼ ꓫꓵ ꓓꓵꓽ ꓙꓽ ꓠꓬꓲ ꓕꓲ ꓪꓵꓼ ꓫꓬ ꓡꓯꓼ ꓙꓱ ꓟꓽ ꓟꓵ ꓓꓳ ꓟꓽ ꓥ꓿ ꓪꓴ-ꓢ ꓠꓬ ꓬꓲ ꓧꓶꓽ ꓡꓶꓽ ꓐꓯ ꓗꓪ ꓙꓳ ꓪꓴꓽ ꓗꓪ ꓛꓲ ꓛꓲ ꓪꓴ-ꓢ ꓠꓬ ꓣꓳ ꓜꓲꓼ ꓔꓯ ꓗꓪꓽ ꓫꓵꓽ ꓐ ꓡ ꓟ ꓪꓴ-ꓢ ꓥꓳ꓿ ꓥ ꓖꓳ ꓟ ꓑꓶꓸ ꓓꓴ ꓣꓳ ꓪꓴ-ꓢ ꓔꓯ ꓘꓴ ꓓꓴ ꓕꓯ-ꓡꓲ-ꓩꓴ ꓠꓹ ꓐ ꓠꓬꓲꓽ ꓟ ꓕꓲ ꓟ ꓟ ꓠꓬ 1 ꓒꓲ-ꓕꓱ ꓕꓳ ꓶ 5 ꓕꓱ 7 ꓝꓲꓸ ꓗꓪ ꓓꓵꓽ ꓙꓽ ꓪꓴꓽ ꓧꓶˍ ꓕꓯ ꓪꓴ-ꓢ ꓔꓯ ꓫꓸ ꓕꓱ ꓓꓴ ꓥꓳ꓿ ꓢ ꓘꓶꓻ ꓕꓲ ꓘꓶ ꓕꓲ ꓣꓳ ꓔꓱꓸ ꓗꓷ ꓡꓰ ꓕꓯ ꓪꓴ-ꓢ ꓔꓯ ꓫꓸ ꓕꓱ ꓓꓴ ꓠꓻ ꓐ ꓖꓶ ꓕꓲ ꓟ ꓙꓳˍ ꓢꓲ ꓐꓷ ꓥ꓿ ꓕꓲ ꓧꓪꓹ ꓙꓳ ꓕꓯ ꓠꓬ ꓬꓲ-ꓢꓷ-ꓡꓰ ꓡ ꓞꓳ ꓔꓯ ꓧꓳꓽ ꓢꓴ ꓠꓬ ꓟꓳ-ꓫꓲ ꓥꓳ ꓥ꓿ ꓟꓳ-ꓫꓲ ꓠꓬ ꓪꓴ-ꓢ ꓡꓰ ꓕꓽ ꓬꓰ ꓐꓯˍ ꓟ ꓮ ꓔꓯ ꓬꓰ ꓘꓴ ꓗꓷ ꓕꓯ ꓮ ꓡꓲ ꓚꓲ ꓛꓬ ꓠꓲꓹ ꓡꓶꓽ ꓐꓯˍ ꓟ ꓖꓶ ꓮ ꓔꓯ ꓗꓷ ꓡꓰ ꓐꓷ꓿ ꓖꓳ ꓕꓯ ꓠꓬ ꓪꓴ-ꓢ ꓠꓬ ꓠꓲ ꓐꓳꓽ ꓪꓽ ꓚꓲ ꓗꓪ ꓐꓰ ꓪꓽ ꓪꓽ ꓚꓲ ꓗꓪ ꓐꓰ ꓬꓲ ꓔꓯ ꓪꓴ-ꓢ ꓬꓲ ꓖꓶ ꓙꓰˍ ꓟ ꓘꓶꓻ ꓠꓽ ꓟꓵꓽ ꓔꓯ ꓕꓲ ꓐꓬꓱꓼ ꓛꓲ ꓓꓵꓽ ꓠꓬꓲ ꓢꓲ ꓬꓲ ꓧꓪꓽ ꓖꓳ ꓓꓱ ꓗꓪ ꓮ ꓡꓲ ꓐꓯ ꓠꓲ ꓐꓳꓽ ꓪꓽ ꓚꓲ ꓗꓪ ꓫꓬꓼ ꓡꓳ ꓐꓰ ꓙꓵꓽ ꓗ ꓐꓯ ꓟꓸ ꓕꓳ ꓶ 34 ꓕꓱ 7 ꓝꓲ ꓗꓪ ꓕꓱ ꓡꓱ ꓐꓯˍ꓿ ꓖꓳ ꓡꓱ ꓬꓲ ꓟꓽ ꓫꓵꓻˍ ꓟ ꓠꓬꓲꓽ ꓗꓴꓸ ꓚꓬꓸ ꓗꓪ ꓠꓬꓲ ꓬꓲ ꓔꓯ ꓒ ꓕꓲ ꓛꓳ ꓢꓴ ꓕꓲ ꓣꓳ ꓟ ꓟꓽ ꓥ꓿ ꓟꓳ-ꓫꓲ ꓔꓯ ꓒ ꓕꓲ ꓛꓳ ꓢꓴ ꓟꓽ ꓥ꓿ ꓬꓲ ꓤ ꓟꓶ ꓥ꓿ ꓮ ꓟ ꓬꓳ-ꓫꓴ꓾ ꓬꓳ-ꓫꓴ ꓕꓲ ꓕꓲ ꓠꓬ ꓮ ꓕꓯˍ ꓟꓲ ꓟꓳ-ꓫꓲ ꓐꓰ ꓕꓲ ꓪꓺꓼ ꓔꓬ ꓢꓴ ꓥꓳ꓿ ꓟꓳ-ꓫꓲ ꓟꓶ ꓔꓶ ꓦꓲ ꓗꓪ ꓓꓵꓽˍ ꓕꓯ ꓕꓲ ꓡꓰ ꓐꓯ ꓢꓲ ꓮꓸ ꓫꓵ ꓮꓸ ꓫꓵ ꓬꓰ ꓢꓲ ꓐꓯ ꓢꓲ ꓔꓱꓹ ꓠꓬꓲ ꓗꓹ ꓢꓴ ꓟ ꓡꓰ ꓦꓬꓼ ꓟꓽ ꓙꓳ꓿ ꓪꓴ-ꓢ ꓟꓳ-ꓫꓲ ꓐꓰ ꓙꓻ ꓡꓯꓽ ꓘꓳ ꓟ ꓮꓽ ꓙꓵ ꓠꓬꓲ ꓬꓲ ꓟꓬ ꓢꓲꓽ ꓗꓪ ꓐꓰ ꓟꓳꓻ꓿ ꓪꓴ-ꓢ ꓬꓲ ꓟꓳ-ꓫꓲ ꓠꓯꓸꓼ ꓗꓪ ꓟꓲꓽ ꓬꓰˍ ꓟ ꓮꓽ ꓙꓵ ꓠꓬ ꓬꓳ-ꓫꓴ ꓬꓲ ꓟꓳꓻ꓾ ꓬꓳ-ꓫꓴ ꓬꓲ ꓙꓽ ꓜꓲꓳ꓿ ꓖꓳ ꓡꓱ ꯉꯥ ꓟꓲ ꓪꓴ-ꓢ ꓡꓰ ꓟꓳ-ꓫꓲ ꓔꓯ ꓠꓬ ꓘꓷ-ꓠ ꓟꓵꓽ ꓗꓪ ꓟꓽ ꓓꓵꓽ ꓙꓰ ꓝꓲ ꓪ ꓐꓯ ꓕꓯ ꓠꓬ ꓮ ꓟꓶ ꓠꓬ ꓧꓳꓹ ꓟꓳ ꓢꓴ ꓠꓬ ꓮꓽ ꓟ ꓗꓷ ꓡꓰ ꓪ ꓔꓯ ꓬꓳ-ꓫꓴ ꓗꓷ ꓡꓰ ꓪ꓿ ꓬꓳ-ꓫꓴ ꓠꓬ ꓔꓯ ꓥꓳ ꓐꓯ ꓠꓬ ꓟꓳ-ꓫꓲ ꓐꓰ ꓕꓲ ꓪꓺꓼ ꓓꓲ ꓖꓲ ꓡ ꓐꓯ ꓬꓰ ꓠꓲꓹ ꓪꓴꓽ ꓟꓳ-ꓫꓲ ꓬꓲ ꓫꓵꓸ ꓕꓲ ꓪꓺꓼ ꓓꓲ ꓖꓲ ꓪꓴꓽ ꓫꓬ ꓠꓲ ꓐꓯ ꓠꓴ ꓟ ꓠꓲꓹ ꓟ ꓪꓴꓽ ꓠꓲ ꓖꓲ ꓠꓳ ꓡꓯ ꓟ ꓥ꓿ ꓖꓳ ꓡꓱ ꓟꓲ ꓮ ꓟꓶ ꓮ ꓡꓲ ꓗꓷ ꓡꓰ ꓪ꓿ ꓥꓪ ꓠꓽ ꓟꓽ ꓙꓲꓳ ꓟ ꓐꓯ ꓕꓯ ꓬꓲ ꓠꓲꓹ ꓟ ꓟꓲ ꓣꓳ ꓓꓳ ꓐꓷ ꓥꓳ꓿ ꓔꓳꓹ ꓜꓳꓽˍ ꓟ ꓠꓬ ꓟꓳ-ꓫꓲ ꓔꓳꓹ ꓜꓳꓽˍ ꓟ ꓐꓰ ꓬꓳ-ꓫꓴ ꓔꓳꓹ ꓜꓳꓽˍ ꓟ ꓠꓽ ꓫꓱꓸ ꓫꓱˍ ꓐꓰ ꓟꓳ-ꓫꓲ ꓠꓬ ꓪꓴ-ꓢ ꓐꓬ ꓕꓲ ꓟꓲ ꓒ ꓕꓲ ꓙꓻ ꓡꓯꓽ ꓘꓳ ꓜꓴ ꓚꓳ ꓒꓯꓹ ꓪꓴꓸ ꓙꓳ ꓥꓳ꓿ ꓖꓳ ꓡꓱ ꓟꓲ ꓬꓳ-ꓫꓴ ꓶꓼ ꓤ ꓔꓱꓹ ꓠꓬꓲ ꓢꓲ ꓣꓳ ꓪ ꓔꓯ ꓠꓴ ꓔꓯ ꓧꓳꓽˍ ꓐꓯ ꓕꓯ ꓠꓽ ꓬꓲ ꓗꓷ ꓠꓲꓹ ꓟ ꓠꓯꓸꓼ ꓗꓪ ꓪꓴꓽ ꓧꓶ ꓓꓴ ꓠꓽ ꓙꓳˍ ꓐꓷˍ ꓥꓳ꓿ ꓮ ꓐꓶ ꓠꓲꓹ ꓟ ꓞꓯꓼ ꓡꓯꓼ ꓠꓬꓲ ꓬꓲ-ꓢꓷ-ꓡꓰ ꓐꓴ ꓮ ꓟꓬ ꓥ ꓡ ꓞꓳ ꓟ ꓛꓳ ꓫꓬꓹ ꓬꓲ ꓟ ꓔꓯ ꓧꓳꓽˍ ꓐꓯ ꓕꓯ ꓠꓴ ꓧꓳꓽ ꓟ ꓐꓯ ꓕꓯ ꓣꓳ ꓜꓴꓻ ꓡꓰ ꓫꓸ ꓫꓸ ꓥ꓿ ꓕꓱ ꓠꓬꓲ ꓞꓲ ꓬꓲ ꓟ ꓠꓴ ꓧꓳꓽ ꓐꓯ ꓕꓯ ꓣꓳ ꓡꓰ ꓧꓳꓽ ꓧꓳꓽ ꓟꓽ ꓢꓱ ꓟꓽ ꓖꓪ ꓮ ꓡꓲ ꓐꓯ ꓐꓯ ꓟꓽ ꓠꓺꓳ ꓕꓲ ꓜꓴꓻ ꓡꓰ ꓚꓬ ꓤ ꓐꓯ ꓧꓳꓽ ꓧꓳꓽ ꓟꓽ ꓢꓱ ꓥ ꓟꓽ ꓧꓳꓽ ꓠꓴ ꓜꓴꓻ ꓧꓳꓽ ꓬꓲ ꓔꓯ ꓐꓯ ꓡ ꓥꓳ꓿ ꓠꓴ ꓞꓳ ꓛꓳ ꓫꓬꓹ ꓕꓲ ꓜꓴꓻ ꓟ ꓔꓯ ꓬꓳ-ꓫꓴ ꓠꓴ ꓧꓳꓽ ꓬꓲ ꓟ ꓐꓯ ꓕꓯ ꓬꓲ ꓠꓲꓹ ꓟ ꓠꓯꓸꓼ ꓗꓪ ꓠꓲꓹ ꓟ ꓣꓳ ꓓꓴ ꓮꓽ ꓟꓲ ꓙꓳ ꓥ꓿ ꓬꓲ ꓠꓲꓹ ꓟ ꓠꓯꓸꓼ ꓗꓪ ꓠꓲꓹ ꓟ ꓣꓳ ꓓꓴ ꓙꓳ꓿ ꓖꓳ ꓟ ꓑꓳꓸ ꓓꓴ ꓠꓴ ꓠꓬ ꓬꓲ-ꓢꓷ-ꓡꓰ ꓕꓲ ꓜꓴꓻ ꓟ ꓔꓯ ꓧꓪꓹ ꓕꓯ ꓠꓴ ꓮ ꓡꓲ ꓠ ꓔ ꓐꓯ ꓟ ꓟꓳ-ꓫꓲ ꓗꓪ ꓐꓰ ꓬꓲ ꓔꓯ ꓢꓯꓼ ꓖꓶˍ ꓐꓷ꓿ ꓮ ꓟ ꓑꓳꓸ ꓓꓴ ꓢꓯꓼ ꓖꓶ ꓡꓯꓽ ꓘꓳ ꓟ ꓮꓽ ꓘꓶꓸ ꓙꓳ ꓚꓬ ꓣꓳ ꓗꓳ ꓡꓳ ꓠꓯꓸꓼ ꓗꓪ ꓟꓲ ꓥ꓿ ꓕꓲ ꓧꓪꓹ ꓧꓪ ꓞꓳ ꓤ ꓐꓯ ꓟ ꓠꓲꓹ ꓟ ꓙꓬ ꓟ ꓟꓽ ꓫꓱꓸ ꓡꓯꓽ ꓘꓳ ꓡꓯ꓿ ꓕꓲ ꓣꓳ ꓠꓲꓹ ꓟ ꓙꓬ ꓓꓴ ꓮꓽ ꓟꓬꓹ ꓫꓵꓽ ꓕꓱ ꓙꓳˍ ꓟꓽ ꓫꓱꓸ ꓧꓳ꓿ ꓕꓲ ꓐꓱ ꓠꓬ ꓕꓲ ꓑꓶꓸ ꓑꓶꓸ ꓔꓳ ꓕꓲ ꓫꓵꓽ ꓟꓽ ꓥ ꓙꓳ ꓠꓲꓹ ꓟ ꓙꓬ ꓢꓴ ꓙꓳ꓿ ꓟꓲꓽ ꓑꓶꓸ ꓓꓽ ꓟ ꓑꓶꓸ ꓓꓴ ꓠꓲꓹ ꓟ ꓙꓬ ꓢꓴ ꓙꓳ꓿ ꓕꓲ ꓫꓵꓽ ꓫꓵꓽ ꓑꓶꓸ ꓓꓴ ꓠꓲꓹ ꓟ ꓐꓬ ꓟ ꓐꓯ ꓖꓴ ꓟꓽ ꓓ ꓙꓳˍ꓿ ꓠꓲꓹ ꓟ ꓣꓳ ꓓꓳ ꓬꓲ ꓞꓲ ꓫꓵꓽ ꓖꓳ ꓕꓯ ꓟꓳ-ꓫꓲ ꓗꓪ ꓐꓰ ꓬꓲ ꓔꓯ ꓮ ꓡꓲ ꓢꓯꓼ ꓖꓶˍ꓿ ꓙꓵꓽ ꓗ ꓐꓯ ꓟꓸ ꓕꓳ ꓶ ꓗꓪ ꓡꓳꓸ ꓠꓬꓲ ꓡꓯ꓿ ꓙꓵꓽ ꓗ ꓐꓯ ꓟꓸ ꓕꓳ ꓶ 31 ꓕꓱ꓾ ꓙꓵꓽ ꓗ ꓐꓯ ꓟꓸ ꓕꓳ ꓶ 31 ꓕꓱ 7 ꓝꓲꓸ ꓐꓰ 8 ꓝꓲꓸ ꓗꓪ ꓕꓱ ꓡꓱ ꓐꓯˍ꓿ 7 ꓝꓲꓸ 8 ꓝꓲꓸ꓿ ꓖꓳ ꓗꓸ ꓠꓯꓸ ꓟꓳ-ꓫꓲ ꓡꓰ ꓬꓳ-ꓫꓴ ꓔꓯ ꓘꓴꓻ ꓔꓯꓹ ꓡ ꓢꓲ ꓬꓲ-ꓢꓷ-ꓡꓰ ꓐꓴ ꓮꓽ ꓙꓵ ꓒꓬꓱꓽ ꓕꓯ ꓗꓪ ꓕꓱ ꓡꓱ ꓐꓯ ꓖꓶˍ ꓡꓳ꓿ ꓠꓴ ꓪꓽ ꓒꓵꓽ ꓒ ꓐꓴ ꓬꓲ ꓧꓳꓽ ꓧꓪꓽ ꓡꓰ ꓖꓶ ꓙ ꓟꓳˍ ꓟ ꓟꓵꓽ ꓗꓪ ꓡ ꓞꓳ ꓕꓱ ꓕꓶꓽ ꓔꓯ ꓧꓳꓽ ꓙꓰ ꓢꓲ ꓡꓯꓼ ꓪ ꓟꓵꓽ ꓐꓱ ꓖꓶ ꓠꓹ ꓟ ꓐꓱ ꓖꓶ ꓢꓴ ꓠꓬ ꓠꓴ ꓥ ꓠꓬꓲ ꓕꓯ ꓠꓴ ꓥꓳ ꓐꓯꓳ ꓕꓯ ꓠꓴ ꓠꓬ ꓟꓽ ꓙꓳ ꓙꓳ ꓠꓲꓹ ꓪꓴꓽ ꓡꓰ ꓕꓯ ꓮ ꓟꓶ ꓠꓬ ꓬꓳ-ꓫꓴ ꓡꓯꓼ ꓒꓯꓹ ꓗꓪ ꓛꓲ ꓡ ꓪ꓿ ꓪꓴ-ꓢ ꓟꓲꓽ ꓬꓰ ꓠꓹ ꓟ ꓐꓱ ꓗꓳ ꓡꓱ ꓠꓬ ꓡꓰ ꓐꓯ ꓙꓳ ꓛꓲ ꓕꓯ ꓡꓯꓼ ꓪ ꓐꓱ ꓖꓶ ꓢꓴ ꓦ ꓟꓲ ꓐꓱ ꓢꓴ ꓠꓬ ꓠꓴ ꓥꓳ ꓟꓽ ꓥ꓾ ꓠꓴ ꓕꓽ ꓙꓴ ꓟꓽ ꓥ ꓐꓰ ꓟꓳ-ꓫꓲ ꓠꓲ ꓬꓳ-ꓫꓴ ꓕꓱ ꓡꓱ ꓐꓯ ꓖꓶ ꓐꓷ ꓥ꓿ 8 ꓝꓲꓸ ꓗꓪ ꓕꓱ ꓡꓱ ꓐꓯ ꓠꓴ ꓔꓯ ꓧꓳꓽ ꓙꓰ ꓢꓴ ꓠꓬ ꓬꓲꓹ ꓧꓳꓽ ꓧꓪꓽ ꓬꓲ ꓚꓲ ꓛꓬ ꓥ ꓠꓬꓲ ꓙꓳ ꓟꓽ ꓛꓵ꓿ ꓮ ꓟꓶ ꓠꓽ ꓠꓲ ꓟꓳ-ꓫꓲ ꓕꓯ ꓢꓲ ꓪꓽ ꓠꓬꓲ ꓕꓲ ꓟꓳ ꓔ ꓡ ꓢꓴ ꓐꓴ ꓟꓶ꓿ ꓟꓳ-ꓫꓲ ꓕꓯ ꓢꓲ ꓪꓽ ꓠꓬꓲ ꓫꓵ ꓕꓲ ꓣꓳ ꓮꓽ ꓟ ꓐꓯ ꓬꓲꓹ ꓧꓳꓽ ꓧꓪꓽ ꓪꓴ-ꓢ ꓥꓳ ꓙꓳ ꓕꓯ ꓮ ꓠꓯ ꓗꓹ ꓛꓲ ꓠꓲ ꓐꓯ ꓠꓹ ꓔꓳ ꓫꓵꓽ ꓥꓳ ꓡꓰ ꓮ ꓬꓲ ꓮꓸ ꓫꓵ ꓐꓯ ꓠꓬꓲ ꓟꓽ ꓢꓷ꓿ ꓖꓯ ꓠꓴ ꓕꓲ ꓣꓳ ꓔꓱꓹ ꓙꓲ ꓝꓲˍ ꓟ ꓟꓽ ꓥ ꓡꓰ ꓐꓯ꓿ ꓠꓴ ꓔꓯ ꓔ ꓙ ꓢꓴ ꓠꓬ ꓮꓽ ꓟ ꓐꓯ ꓬꓲꓹ ꓧꓳꓽ ꓧꓪꓽ ꓪꓴ-ꓢ ꓥꓳ ꓐꓯ꓿ ꓬꓲꓼ ꓤ ꓠꓬꓲ ꓤ ꓐꓴ ꓣꓳ ꓟꓲ ꓠꓯ ꓗꓪ ꓢꓯꓸ ꓔꓬ ꓟ ꓦꓲ ꓠꓯ ꓗꓪ ꓠꓬ ꓣꓳ ꓜꓲ ꓠꓯ ꓗꓪ ꓟꓲ ꓢꓯꓼ ꓐꓽ ꓓꓴ ꓘꓶꓻ ꓡꓶꓽ ꓓꓴ ꓠꓲꓹ ꓟ ꓫꓸ ꓓꓴ ꓙꓳ ꓕꓯ ꓣꓳ ꓖꓶ ꓓꓵꓽ ꓙꓽ ꓠ ꓔ ꓟ ꓠꓬꓲ ꓥ ꓕꓲ ꓣꓳ ꓔꓱꓸ ꓠꓽ ꓟꓽ ꓥ꓿ ꓥ ꓔꓯ ꓔ ꓙ ꓢꓴ ꓪꓴ-ꓢ ꓔꓬ ꓥ ꓐꓯ ꓟ ꓣꓳ ꓕꓱ ꓡꓱ ꓫꓵꓽ ꓠꓲꓹ ꓟ ꓪꓴꓽ ꓓꓴ ꓥ ꓟꓲ ꓙꓳ ꓥ꓿ ꓔꓴ ꓗꓪ ꓐꓯ ꓕꓯ ꓠꓬ ꓠꓴ ꓚꓲ ꓛꓬ ꓔꓯ ꓔ ꓙ ꓢꓴ ꓠꓬ ꓬꓲꓹ ꓧꓳꓽ ꓧꓪꓽ ꓥ ꓟꓳ ꓠꓴ ꓠꓬ ꓙꓳ ꓟꓽ ꓛꓵ꓿ ꓠꓲꓹ ꓟ ꓖꓶ ꓕꓽ ꓙꓰ ꓐꓯˍ ꓟꓽ ꓕꓰ ꓡꓲ ꓡꓲ ꓠꓬꓲ ꓠꓲꓹ ꓟ ꓖꓶ ꓕꓽ ꓙꓰ ꓙꓳ ꓕꓰ ꓬꓲ ꓠꓬ ꓠꓴ ꓔꓯ ꓮ ꓕꓯˍ ꓟꓲ ꓟꓽ ꓡꓳ ꓒꓲꓹ ꓐꓯ ꓖꓶˍ ꓡꓳ꓿ ꓕꓲ ꓔꓲ ꓗꓪ ꓢꓪꓸ ꓬꓲ ꓔꓯ ꓠꓬ ꓟꓳ-ꓫꓲ ꓖꓶ ꓟꓽ ꓙꓲ ꓡ ꓪ ꓐꓯ ꓕꓯ ꓮ ꓐꓶ ꓥ ꓕꓲ ꓣꓳ ꓔꓯ ꓮ ꓡꓲ ꓓꓴˍ ꓟꓲ ꓐꓰ ꓓꓵꓽ ꓙꓽ ꓔꓬ ꓟ ꓠꓬꓲ ꓗꓳꓸ ꓚꓬ ꓗꓪ ꓠꓴ ꓔꓯ ꓔ ꓙ ꓢꓴ ꓠꓬ ꓬꓲꓹ ꓧꓳꓽ ꓧꓪꓽ ꓪꓴ-ꓢ ꓥꓳ ꓕꓱ ꓡꓱ ꓐꓯˍ꓿ ꓟꓳ-ꓫꓲ ꓕꓯ ꓢꓲ ꓪꓽ ꓠꓬꓲˍ ꓟ꓾ ꓟꓳ-ꓫꓲ ꓕꓯ ꓢꓲ ꓜꓶꓽ ꓫꓵˍ ꓟ꓾ ꓟꓳ-ꓫꓲ ꓕꓯ ꓢꓲ ꓐ ꓡ ꓢꓴ꓾ ꓟꓳ-ꓫꓲ ꓕꓯ ꓢꓲ ꓬꓲꓻ ꓙ ꓐ ꓡ ꓢꓴ ꓬꓲꓹ ꓧꓳꓽ ꓧꓪꓽ ꓪꓴ-ꓢ ꓠꓬ ꓠꓴ ꓐꓰ ꓔꓬ ꓥ꓿ ꓙꓳ ꓖꓶ ꓕꓽ ꓙꓳ꓾ ꓠꓲꓹ ꓟ ꓖꓶ ꓕꓽ ꓙꓬ꓾ ꓞꓯꓼ ꓖꓶ ꓕꓽ ꓔ ꓕꓱ ꓡꓱ ꓢꓯꓼ ꓖꓶˍ ꓟ ꓮꓸ ꓟꓬꓸ ꓟꓽ ꓞꓲ ꓠꓲꓹ ꓗꓪ ꓫꓵ ꓓꓴ ꓥꓳ꓿ ꓶꓼ ꓠꓲꓹ ꓠꓯꓹ ꓟ ꓬꓲꓼ ꓤ ꓠꓬꓲ ꓤ ꓐꓴ ꓕꓲ ꓗꓹ ꓕꓲ ꓧꓪꓹ ꓣꓳ ꓥ ꓟꓲ ꓮ ꓡꓲ ꓐꓯ ꓙꓳ ꓙ ꓖꓴ ꓬꓲ ꓛꓳꓹ ꓤ ꓗꓪ ꓕꓱ ꓡꓱ ꓙꓰ ꓕꓱ ꓡꓱ ꓞꓲꓽ ꓬꓰˍ ꓟ ꓮ ꓡꓲ ꓐꓰ ꓕꓲ ꓗꓹ ꓧꓪꓹ ꓣꓳ ꓫꓵꓽ ꓕꓲ ꓧꓪꓹ ꓟꓬ ꓘꓳˍ ꓡꓰ ꓙ ꓖꓴ ꓟ ꓕꓱ ꓡꓱ ꓙꓰ ꓕꓱ ꓡꓱ ꓞꓲꓽ ꓤ ꓖꓰ ꓖꓰ ꓟꓽ ꓠꓸ ꓫꓵꓽ ꓕꓲ ꓗꓹ ꓕꓲ ꓧꓪꓹ ꓟꓬ ꓕꓱ ꓡꓱ ꓘꓳˍ ꓡꓰ ꓕꓲ ꓧꓪꓹ ꓕꓲ ꓧꓪꓹ ꓪꓴ-ꓢ ꓠꓬ ꓠꓴ ꓔꓯ ꓔ ꓙ ꓢꓴ ꓥ꓾ ꓠꓴ ꓙꓳ ꓟꓽ ꓛꓵ ꓐꓰ ꓕꓱ ꓡꓱ ꓐꓯ ꓖꓶꓳ ꓥ꓿ ꓣꓳ ꓠꓬꓲꓸ ꓟꓲ ꓟꓲ ꓠꓯ ꓕꓲ ꓟ ꓗꓪ ꓢꓯꓸ ꓔꓬ ꓟ ꓦꓲ ꓠꓯ ꓗꓪ ꓠꓬ ꓣꓳ ꓛꓳꓽ ꓒꓯꓹ ꓐꓴ ꓐꓰ ꓧꓹ ꓡꓯꓽ ꓧꓳꓽ ꓟ ꓙꓳ ꓥ꓿ ꓠꓬꓲꓸ ꓟꓲ ꓣꓳ ꓕꓲ ꓗꓪ ꓣꓳ ꓛꓳꓽ ꓒꓯꓹ ꓡꓰ ꓐꓰ ꓧꓹ ꓡꓯꓽ ꓧꓳ ꓗꓴ ꓢ ꓠꓬꓲ ꓙꓳ꓿ ꓧꓶꓸ ꓕꓯ ꓣꓳ ꓕꓳ ꓶ ꓢꓴ ꓛꓳꓽ ꓒꓯꓹ ꓟꓽ ꓥ꓿ ꓧꓶꓸ ꓕꓯ ꓣꓳ ꓘꓹ ꓢꓴ ꓣꓳ ꓘꓹ ꓣꓳ ꓡꓳ ꓢꓴ ꓮ ꓠꓯ ꓟꓽ ꓟꓳꓻ ꓦꓲ ꓟꓽ ꓕꓲ ꓗꓹ ꓕꓲ ꓟꓵꓽ ꓗꓹ ꓕꓲ ꓟꓵꓽ ꓗꓷ ꓡꓰꓳ꓿ ꓕꓲ ꓐꓱ ꓢꓯꓸ ꓠꓬꓲ ꓕꓲ ꓐꓱ ꓫꓵ ꓟꓲ ꓠꓯ ꓗꓪ ꓟ ꓛꓳꓽ ꓒꓯꓹ ꓥ ꓕ ꓑꓳꓸ ꓠꓬ ꓕꓲ ꓞꓲꓼ ꓕꓶꓻ ꓟ ꓛꓳꓽ ꓒꓯꓹ ꓟꓽ ꓙꓳ ꓥ꓿ ꓮ ꓑꓸ ꓕꓲ ꓑꓸ ꓧꓹ ꓡꓯꓽ ꓘꓳ꓾ ꓮ ꓑꓸ ꓕꓲ ꓑꓸ ꓟꓳ꓾ ꓮ ꓑꓸ ꓕꓲ ꓧꓪꓹ ꓟꓽ ꓟꓳ꓿ ꓟꓲ ꓠꓯ ꓡ ꓞꓳ ꓫꓱ ꓕꓱ ꓡꓱ ꓗꓹ ꓥꓳ꓿ ꓖꓳ ꓡꓱ ꓥ ꓟꓲ ꓣꓳ ꓐꓹ ꓐ ꓪꓴ-ꓢ ꓠꓬ ꓣꓳ ꓐꓬ ꓡꓯ꓿ ꓣꓳ ꓐꓰ ꓮ ꓕꓯˍ ꓟꓲ ꓔꓬ ꓡꓳ꓿ ꓠꓲꓹ ꓪꓴꓽ ꓓꓴ ꓟꓽ ꓙꓳ꓿ ꓠꓲꓹ ꓪꓴꓽ ꓓꓴ ꓙꓳˍ ꓡꓳ꓿ ꓗꓹ ꓛꓲ ꓓꓴ ꓙꓳˍ ꓡꓳ꓿ ꓙꓳ ꓒꓯꓹ ꓐꓴ ꓕꓱ ꓟ ꓡꓰ ꓢꓲ ꓗꓹ ꓛꓲ ꓓꓴ ꓠꓲꓹ ꓐꓯ ꓟꓽ ꓙꓳ ꓥ꓿ ꓠꓬꓲꓸ ꓟꓲ ꓕꓲ ꓗꓪ ꓟꓳ-ꓫꓲ ꓠꓬ ꓧꓳꓽ ꓢꓴ ꓬꓰˍ ꓕꓯ ꓬꓳ-ꓫꓴ ꓠꓬ ꓠꓲꓹ ꓟ ꓙꓬ ꓔꓬ ꓟꓲ ꓪꓴ-ꓢ ꓠꓬ ꓠꓴ ꓐꓰ ꓔꓬ ꓡꓳ ꓕꓱ ꓡꓱ ꓐꓯ ꓖꓶ꓿ ꓖꓳ ꓟ ꓐꓴ ꓓꓴ ꓬꓳ-ꓫꓴ ꓢꓯꓼ ꓙꓳ ꓡ ꓟ ꓥꓳ꓿ ꓠꓴ ꓔꓯ ꓖꓶ ꓟꓽ ꓡꓳ ꓒꓰꓹ ꓐꓯˍ ꓥ꓿ ꓠꓴ ꓔꓯ ꓮ ꓕꓯˍ ꓟꓲ ꓟꓽ ꓡꓳ ꓒꓰꓹ ꓪꓴ-ꓢ ꓠꓬ ꓠꓴ ꓔꓯ ꓔ ꓙꓽˍ ꓥꓳ ꓕꓱ ꓡꓱ ꓐꓯˍ꓿ ꓬꓳ-ꓫꓴ ꓕꓳ ꓶ 1 ꓕꓱ ꓗꓪ ꓡꓳꓸ ꓠꓬꓲ ꓡꓯ꓿ ꓬꓳ-ꓫꓴ ꓕꓳ ꓶ 1 ꓕꓱ 1 ꓝꓲꓸ ꓐꓰ 6 ꓝꓲ꓿ ꓞꓹ ꓞꓹ ꓵ ꓠꓯ ꓥ꓿ ꓬꓳ-ꓫꓴ ꓕꓳ ꓶ 1 ꓕꓱ 1 ꓝꓲꓸ ꓐꓰ 6 ꓝꓲ꓿ ꓬꓲ ꓧꓳꓽ ꓧꓪꓽ ꓬꓲ ꓚꓳ ꓑꓸ ꓟꓳ-ꓫꓲ ꓫꓵꓻ ꓗꓷ ꓗꓸ ꓠꓯ ꓟꓳ-ꓫꓲ ꓔꓯ ꓣꓱꓽ ꓙ ꓗꓷ ꓢꓴ ꓠꓴ-ꓠꓲ ꓬꓲ ꓤ ꓬꓳ-ꓫꓴ ꓔꓯ ꓬꓲ ꓧꓳꓽ ꓧꓪꓽ ꓡꓰ ꓕꓱ ꓡꓱ ꓐꓯˍ ꓡꓳ꓿ ꓥꓪ ꓚꓳ ꓑꓸ ꓟꓳ-ꓫꓲ ꓠꓬ ꓫꓵꓻꓳ꓿ ꓮ ꓟꓶ ꓠꓴ ꓐꓰ ꓬꓲ-ꓢꓷ-ꓡꓰ ꓐꓴ ꓠꓬ ꓥꓪ ꓖꓶˍ ꓟ ꓟꓵꓽ ꓗꓪ ꓓꓵꓽ ꓙꓰ ꓠꓹ ꓟ ꓬꓴ-ꓔ ꓬꓲꓽ ꓟ ꓔꓯ ꓗꓳꓸ ꓙꓰ꓿ ꓥꓪ ꓡꓰ ꓟꓳ-ꓫꓲ ꓔꓯ ꓙ ꓟꓳ ꓗꓷˍ ꓟ ꓡꓰ ꓐꓰ ꓠꓴ ꓪꓽ ꓛꓲ ꓕꓳꓼ ꓛꓲ ꓬꓰˍ ꓟ ꓟꓵꓽ ꓮꓽ ꓙꓵ ꓠꓬ ꓠꓴ ꓪꓽ ꓔꓯ ꓖꓶˍ ꓥꓳ꓿ ꓠꓴ ꓪꓽ ꓟꓵꓽ ꓫꓸ ꓗ ꓠꓬ ꓖꓳ ꓟꓶꓸ ꓗꓪ ꓐꓰ ꓡꓲ ꓛꓲ ꓟꓵꓽ ꓗꓪ ꓐꓰ ꓖꓳ ꓪꓴꓸ ꓗꓪ ꓟ ꓡꓲ-ꓐꓶ-ꓠꓴ ꓗꓳ ꓗꓪ ꓛꓲ ꓡꓲ-ꓐꓶ-ꓠꓴ ꓗꓪ ꓐꓰ ꓬꓴ-ꓩ-ꓔꓲ ꓢꓶꓽ ꓠꓯ ꓬꓰ ꓗꓪ ꓐꓰ ꓧꓶꓻ ꓕꓶꓻ ꓟꓵꓽ ꓔꓯ ꓙꓽ ꓙꓰ ꓢꓲ ꓐꓶꓽ ꓓꓴꓽ ꓔꓯ ꓟꓳꓸ ꓟꓲ ꓠꓯ ꓔꓱꓹ ꓦꓲ ꓡꓳꓽ ꓐꓱ ꓗꓪ ꓛꓲ ꓥ ꓡꓳ꓿ 6 ꓝꓲꓸ ꓗꓪ ꓛꓲ ꓥ꓿ ꓕꓲ ꓜꓴꓻ ꓡꓱꓸꓼ ꓠꓴ ꓔꓯ ꓧꓪꓸ ꓘꓴ ꓢꓴ ꓟꓽ ꓙꓳ꓿ ꓥꓪ ꓠꓬ ꓟꓳ-ꓫꓲ ꓐꓰ ꓔꓬ ꓢꓲ ꓬꓲ ꓔꓯ ꓔ ꓙ ꓗꓷ ꓟ ꓡꓰ ꓐꓰ ꓠꓴ ꓐꓰ ꓔꓬ ꓢꓲ ꓠꓴ ꓔꓯ ꓔ ꓙ ꓥꓳ꓿ ꓠꓴ ꓔꓯ ꓮ ꓕꓯꓽ ꓟꓲ ꓟꓽ ꓡꓳ ꓒꓰ꓿ ꓖꓳ ꓡꓱ ꓠꓬꓲ ꓠꓴ ꓠꓬ ꓠꓲꓹ ꓪꓴꓽ ꓪꓽ ꓡꓰ ꓬꓰ꓿ ꓮ ꓡꓲꓳ ꓐꓯ ꓠꓬ ꓑ ꓫꓬꓼ ꓕꓱ ꓕꓶꓻ ꓬꓲ ꓪꓽ ꓒꓵꓽ ꓒ ꓐꓴ ꓔꓯ ꓥꓪ ꓡꓰ ꓙ ꓟꓳ ꓔ ꓟ ꓡꓯꓼ ꓪ ꓟꓵꓽ ꓗꓪ ꓬꓲ ꓪꓽ ꓔꓯ ꓧꓳꓽ ꓓꓵꓽ ꓡꓰ ꓠ ꓗꓹ ꓢꓴ ꓠꓬ ꓠꓴ ꓥ ꓡꓳ꓿ ꓔꓱ ꓗꓪ ꓕꓯ ꓘꓶꓽ ꓐꓯ ꓖꓶ ꓡꓳ꓿ ꓮꓽ ꓢꓳꓸ ꓠꓬ ꓟꓳ-ꓫꓲ ꓗꓪ ꓐꓰ ꓬꓲ ꓔꓯ ꓢꓯꓼ ꓖꓶˍ꓿ ꓮ ꓟꓶ ꓠꓬ ꓪꓴ-ꓢ ꓬꓲ ꓚꓲ ꓛꓬ ꓗꓪ ꓐꓰ ꓬꓳ-ꓫꓴ ꓔꓯ ꓢꓯꓼ ꓖꓶˍ ꓥ꓿ ꓠꓴ ꓕꓽ ꓙꓳ ꓟ ꓥ ꓐꓯꓳ꓿ ꓠꓴ ꓕꓽ ꓙꓳ ꓐꓯꓳ꓿ ꓕꓽ ꓙꓳ ꓐꓯ ꓖꓶ ꓟꓳꓻ ꓕꓽ ꓙꓳˍ ꓡꓯ ꓟ ꓕꓲ ꓫꓵꓽ ꓟ꓿ ꓮ ꓡꓲ ꓖꓶ ꓒ ꓗꓸ ꓢꓴ ꓠꓽ ꓟꓽ ꓙꓳ ꓙꓳ ꓟ ꓡ ꓛꓳ ꓐꓶꓽ ꓪ ꓠꓴ ꓟ ꓐꓶꓽ ꓔꓯꓹ ꓢꓲ ꓠꓲ ꓢꓰꓼ ꓧꓳ ꓔꓯꓹ ꓢꓲ ꓪꓽ ꓜꓴꓻ ꓓꓵ ꓛꓳꓽ ꓗ ꓠꓬ ꓚꓬꓴ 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 ꓔꓷꓹ ꓗꓷ ꓚꓬꓴ ꓚꓬꓴ ꓕꓲ ꓕꓷꓹ ꓐꓶꓳ꓿ ꓪ ꓟꓽ ꓙꓳ ꓖꓳ ꓕꓲ ꓠꓬꓲ ꓕꓲ ꓠꓬꓲ ꓟꓶꓽ ꓙꓽ ꓙꓳ ꓗꓷ ꓔꓯ ꓬꓲ ꓪꓽ ꓟꓽ ꓙꓳ ꓠꓬꓲꓳ꓿ ꓣꓳ ꓜꓴꓻ ꓔꓶ ꓟ ꓦꓬꓼ ꓟꓽ ꓕꓱ ꓥ꓿ ꓕꓲ ꓗꓪ ꓬꓳ-ꓫꓴ ꓠꓬ ꓬꓲ ꓖꓳ ꓗꓪ ꓙꓰˍ ꓕꓯ ꓠꓬ ꓠꓴ ꓕꓽ ꓙꓳ ꓟꓽ ꓥ꓾ ꓠꓴ ꓠꓲꓹ ꓪꓴꓽ ꓔꓬ ꓐꓯˍ꓿ ꓕꓲ ꓗꓪ ꓘꓶꓸ ꓗꓹ ꓛꓲ ꓓꓰꓽ ꓠꓴ ꓛꓲ ꓕꓳꓼ ꓡꓰ ꓐꓯ꓾ ꓠꓴ ꓛꓲ ꓕꓳꓼ ꓕꓳꓼ ꓐꓲ ꓟ ꓡꓰ ꓐꓯ꓾ ꓠꓴ ꓛꓲ ꓕꓳꓼ ꓕꓳꓼ ꓐꓲ ꓟ ꓠꓬ ꓠꓴ ꓔꓯ ꓖꓶˍ ꓥꓳ ꓐꓯˍ ꓟ ꓕꓲ꓾ ꓠꓴ ꓔꓯ ꓖꓶˍ ꓥꓳ ꓐꓯˍ꓿ ꓠꓬꓲꓸ ꓟꓲ ꓣꓳ ꓜꓲ ꓟ ꓢꓳ ꓐꓱ ꓖꓶ ꓕꓳꓼ ꓑꓲ ꓪ꓾ ꓢꓳ ꓟꓬꓽ ꓖꓶ ꓕꓳꓼ ꓑꓲ ꓣꓳ ꓔꓯ ꓪꓴꓸ ꓡꓰ ꓐꓯ ꓡ ꓐꓯ ꓬꓰ ꓗꓹ ꓛꓲ ꓫꓬ ꓠꓯ ꓡꓳ ꓒꓱ ꓟꓵ ꓒꓵꓽ ꓠꓯꓸ ꓠ ꓠꓯꓸ ꓟ ꓥ꓿ ꓣꓳ ꓔꓯ ꓪꓴꓸ ꓡꓰ ꓐꓯ ꓡ ꓐꓯ ꓟꓸ ꓒ ꓒꓲ ꓡꓰ ꓟ ꓣꓳ ꓧꓪ ꓠꓯ ꓥ꓿ ꓖꓳ ꓡꓱ ꓟꓲ ꓖꓳ ꓟ ꓠꓬ ꓜꓲꓻ ꓑꓲ ꓔꓶ ꓑꓶꓸ ꓟ ꓟꓵꓽ ꓚꓵ ꓚꓵ ꓪꓴ-ꓢ ꓡꓰ ꓡꓯꓼ ꓙꓱ ꓔ ꓟ ꓐꓴ ꓓꓴ ꓠꓴ ꓛꓲ ꓕꓳꓼ ꓕꓳꓼ ꓑꓲ ꓟ ꓠꓬ ꓡꓰ ꓐꓯ ꓠꓴ ꓟꓵꓽ ꓥꓳ ꓟꓽ ꓥ꓿ ꓔꓴ ꓗꓪ ꓡꓯ ꓐꓳ ꓠꓴ ꓗꓪ ꓐꓰ ꓠꓬꓲꓸ ꓖꓴ ꓪꓴꓸ ꓗꓪ ꓛꓲ ꓬꓴ-ꓩ-ꓕꓲ-ꓢꓶ ꓗꓪ ꓐꓰ ꓗꓪ ꓟꓲ ꓠꓯ ꓔꓱꓹ ꓬꓲꓻ ꓡꓳꓽ ꓐꓱ ꓗꓪ ꓛꓲ ꓮꓽ ꓙꓵ ꓐꓯ ꓠꓯ ꓠꓴ ꓔꓯ ꓡꓯꓼ ꓙꓱ ꓥꓪ ꓐꓯꓳ꓿ ꓖꓳ ꓡꓱ ꓟꓲ ꓬꓳ-ꓫꓴ ꓖꓳ ꓠꓬꓲ ꓔꓯ ꓕꓳ ꓟꓽ ꓘꓴ ꓐꓷ꓿ ꓬꓲ ꓖꓳ ꓟꓳꓽ ꓬꓲ ꓖꓳ ꓠꓬ ꓕꓳ ꓑꓲ ꓟꓽ ꓘꓴ ꓐꓷ꓿ ꓬꓲ ꓟꓵꓽ ꓛꓲ ꓬꓲ-ꓢꓷ-ꓡꓰ ꓟꓵꓽ ꓛꓲ ꓡꓰ ꓕꓳ ꓑꓲ ꓤ ꓗꓸ ꓠꓯꓸ ꓟꓵꓽ ꓖꓳ ꓟ ꓖꓳ ꓡꓱ ꓕꓶꓻ ꓡꓰ ꓟ ꓔꓯ ꓕꓱ ꓡꓱ ꓡꓳꓸ ꓟꓳˍ꓿ ꓖꓳ ꓡꓱ ꓠꓬꓲ ꓬꓲꓼ ꓤ ꓠꓬꓲ ꓤ ꓐꓴ ꓣꓳ ꓛꓲ ꓕꓳ ꓕꓳ ꓑꓲ ꓟ ꓠꓬ ꓐꓯ ꓠꓲꓹ ꓫꓵˍ ꓟ ꓠꓬ ꓠꓴ ꓛꓲ ꓟ ꓟꓵꓽ ꓗꓪ ꓠꓴ ꓑꓬꓱꓽ ꓑꓬꓱꓽ ꓠꓲ ꓔꓬ ꓐꓱ ꓫꓵ꓾ ꓠꓴ ꓛꓲ ꓟ ꓟꓵꓽ ꓗꓪ ꓠꓴ ꓗꓹ ꓛꓲ ꓛꓲ ꓔꓬ ꓐꓱ ꓫꓵ ꓥ꓾ ꓠꓴ ꓕꓱ ꓡꓱ ꓐꓱ ꓫꓵ꓾ ꓠꓴ ꓔꓯ ꓪꓴ-ꓢ ꓡꓰ ꓦꓵꓻ ꓙ ꓔꓬ ꓟ ꓟꓵꓽ ꓥ ꓐꓱ ꓫꓵ꓿ ꓠꓬꓲ ꓟꓲ ꓮꓸ ꓠꓽ ꓗꓳꓸ ꓮꓸ ꓠꓽ ꓗꓳꓸ ꓐꓯ ꓟ ꓢꓯꓼ ꓣꓱꓽ ꓕꓳ ꓣꓱꓽ ꓕꓳ ꓠꓽ ꓕꓱ ꓡꓱ ꓬꓰ ꓐꓷˍ ꓠꓲ ꓬꓲ ꓟꓵꓽ ꓟ ꓢ ꓤ ꓐꓷˍ ꓠꓲ ꓬꓲ ꓜꓲꓽ ꓑꓲꓸ ꓟ ꓑꓲꓸ ꓗꓪ ꓕꓲ ꓕꓶꓻ ꓝꓲꓼ ꓑꓲꓸ ꓓꓰ ꓬꓲ ꓟꓵꓽ ꓟ ꓢ ꓗꓪ ꓪꓽ ꓚꓲ ꓕꓲ ꓖꓶ ꓬꓲ ꓜꓲꓽ ꓕꓲ ꓬꓲ ꓜꓲꓽ ꓝꓲꓸ ꓟ ꓕꓲ ꓬꓲ ꓜꓲꓽ ꓟ ꓝꓲꓼ ꓕꓲ ꓟ ꓑꓲꓸ ꓓꓰ ꓬꓲ ꓟꓵꓽ ꓥ ꓐꓯˍ ꓠꓲ ꓬꓲ ꓟꓵꓽ ꓢ ꓣꓳ ꓬꓲ ꓮꓸ ꓠꓽ ꓗꓳꓸ ꓕꓱ ꓡꓱ ꓬꓰ ꓐꓯˍ ꓬꓲ ꓪꓽ ꓠꓯ ꓢꓷꓸ ꓠꓲꓹ ꓙꓳ ꓒ ꓐꓴ ꓡꓰ ꓖꓳ ꓡꓱ ꓚꓬꓹ ꓟꓶˍ ꓐꓷ꓿ ꓠꓬꓲꓸ ꓟꓲ ꓣꓳ ꓕꓲ ꓡꓱꓸ ꓕꓲ ꓣꓳ ꓠꓬ ꓣꓳ ꓛꓲ ꓬꓰˍ ꓟ ꓟꓵꓽ ꓗꓪ ꓪꓴ-ꓢ ꓠꓬ ꓣꓳ ꓐꓰ ꓔꓬ ꓡꓳ ꓐꓯˍ ꓟ ꓣꓳ ꓠꓲꓹ ꓟ ꓪꓴꓽ ꓠ ꓗꓹ꓿ ꓣꓳ ꓕꓲ ꓣꓳ ꓔꓱꓸ ꓟꓽ ꓥ ꓥ꓿ ꓕꓲ ꓗ ꓡꓰ ꓧꓪ ꓠꓬꓲ ꓣꓳ ꓠꓬ ꓮꓽ ꓐꓽ ꓟꓽ ꓙꓳ ꓮ ꓟ ꓟꓽ ꓙꓳ ꓤ ꓛꓲ ꓐꓲ ꓕꓴ ꓗꓷ ꓡꓰ ꓟ ꓖꓶ ꓙꓳˍ ꓥ꓿ ꓫꓵꓽ ꓤ ꓧꓪ ꓤ ꓟꓽ ꓕꓴ ꓢꓴ꓾ ꓫꓵꓽ ꓤ ꓧꓪ ꓤ ꓟꓽ ꓟꓬꓽ ꓢꓴ ꓮꓽ ꓘꓶꓸ ꓙꓳˍ꓿ ꓫꓵꓽ ꓤ ꓧꓪ ꓤ ꓮꓽ ꓘꓶꓸ ꓟꓬꓽ ꓢꓴ ꓠꓬ ꓮꓸ ꓒ ꓕꓲ ꓟ ꓖꓶ ꓔꓬ ꓡꓳ ꓫꓬ꓾ ꓮꓸ ꓑ ꓕꓲ ꓟ ꓖꓶ ꓔꓬ ꓡꓳ ꓕꓯ ꓮꓸ ꓑ ꓟ ꓡꓰ ꓗꓹ ꓛꓲ ꓫꓵꓽ꓾ ꓮꓸ ꓒ ꓟ ꓡꓰ ꓗꓹ ꓛꓲ ꓫꓵꓽ꓿ ꓖꓳ ꓡꓱ ꓟꓲ ꓮ ꓡꓲ ꓟ ꓡꓰ ꓔꓬ ꓡꓳ ꓢꓲ ꓟꓽ ꓙꓳ꓾ ꓮ ꓡꓲ ꓟ ꓡꓰ ꓔꓬ ꓡꓳ ꓢꓲ ꓟꓽ ꓙꓳ ꓔꓯ ꓮ ꓐꓶ ꓥ ꓕꓲ ꓣꓳ ꓔꓱꓹ ꓐꓰ ꓕꓲ ꓧꓪꓹ ꓠꓲꓹ ꓟ ꓙꓰ ꓡꓰ ꓟꓽ ꓙꓳ꓿ ꓕꓽ ꓙꓳ ꓟꓽ ꓥ꓿ ꓠꓲꓹ ꓟ ꓕꓽ ꓙꓰ ꓐꓯ ꓪꓴ-ꓢ ꓠꓬ ꓣꓳ ꓐꓰ ꓔꓬ ꓡꓳ꓿ ꓖꓳ ꓡꓱ ꓠꓬꓲ ꓬꓳ-ꓫꓴ ꓔꓯ ꓐꓯ ꓖꓶ ꓟ ꓠꓬ ꓠꓴ ꓕꓽ ꓙꓳ ꓟ ꓧꓪꓸ ꓡꓰ ꓘꓴ ꓢꓴ ꓟꓽ ꓙꓳ꓾ ꓠꓴ ꓔꓯ ꓔ ꓙ ꓠꓴ ꓔꓯ ꓟꓽ ꓡꓳ ꓒꓰ ꓠꓲꓹ ꓪꓴꓽ ꓔꓬ ꓕꓱ ꓡꓱ ꓐꓯˍ ꓥ꓿ ꓠꓬꓲꓸ ꓟꓲ ꓐꓽ ꓢꓰ ꓓꓶꓽ ꓮꓽ ꓧꓳ ꓢꓴ ꓔꓯ ꓐꓯ ꓮ ꓒꓴ ꓪꓴꓽ ꓡꓰ ꓢꓯꓸ ꓬꓲ ꓤ ꓟ ꓠꓬ ꓐꓽ ꓢꓰ ꓓꓶꓽ ꓒ ꓐꓯ ꓡꓯ ꓟ ꓥ꓿ ꓮ ꓕꓯ ꓮ ꓒꓴ ꓪꓴꓽ ꓡꓰ ꓢꓯꓸ ꓠꓬ ꓙꓳ ꓬꓲ ꓛꓲ ꓔꓬ ꓔꓬ ꓢꓲ ꓠꓲ ꓮ ꓕꓯ ꓬꓲ ꓒ ꓡꓰ ꓕꓲ ꓙꓱ ꓛꓳ ꓟ ꓡ ꓗ ꓬꓲ ꓤ ꓟ ꓪꓴꓽ ꓡ ꓔꓯ ꓙꓳ ꓕꓲ ꓙꓱ ꓛꓳ ꓥ ꓜꓳ ꓙꓲ ꓙꓲ ꓩꓴ ꓮ ꓐꓽ ꓔꓴ ꓗꓪ ꓔꓬ ꓐꓯ ꓔ ꓬꓲ ꓤ ꓟ ꓟꓽ ꓗ ꓛꓬ ꓠꓲꓹ ꓟ ꓪꓴꓽ ꓓꓴ ꓟꓽ ꓙꓳ꓿ ꓠꓲꓹ ꓟ ꓪꓴꓽ ꓥꓳ ꓡ ꓥ ꓮ ꓐꓽ ꓡꓰ ꓛꓳ ꓠꓲꓹ ꓢꓯꓼ ꓖꓶ ꓠꓬꓹ ꓐꓴ ꓐꓯ ꓠꓴ ꓟ ꓠꓲꓹ ꓟ ꓪꓴꓽ ꓓꓴ ꓙꓳ꓿ ꓮ ꓫꓵ ꓐꓴ ꓓꓴ ꓪꓴꓸ ꓡꓰ ꓠꓲꓹ ꓟ ꓪꓴꓽ ꓟ ꓓꓰ ꓧꓪ ꓡꓯ ꓢꓯꓼ ꓖꓶ ꓢꓴ ꓟ ꓮꓽ ꓘꓶꓸ ꓣꓱꓽ ꓬꓯꓼ ꓧꓪ ꓠꓲ ꓮ ꓡꓲ ꓐꓯ ꓕꓲ ꓟꓲ ꓠꓯ ꓗꓪ ꓛꓲ ꓢꓴ ꓮꓽ ꓘꓶꓸ ꓙꓲ ꓙꓲ ꓟ ꓮꓽ ꓘꓶꓸ ꓙꓲ ꓙꓲ ꓟ ꓮ ꓟꓶ ꓕꓯ ꓟꓲ ꓗꓪ ꓟꓲ ꓛꓲ ꓬꓰ ꓢꓴ ꓬꓰ ꓢ ꓟ ꓒꓳ-ꓡꓳ ꓒꓳ-ꓡꓳ ꓬꓲ ꓫꓵ ꓛꓲ ꓬꓰ ꓢꓴ ꓑ ꓙꓽ ꓟ ꓑ ꓙꓽ ꓟ ꓢꓲ ꓠꓲ ꓪꓽ ꓜꓽ ꓪꓰ ꓬꓲ ꓡꓰ ꓐꓰ ꓐꓶꓽ ꓡ ꓐꓶꓽ ꓡ ꓘꓴ ꓠꓬ ꓐꓯ ꓟꓽ ꓙꓽ ꓟꓽ ꓐ ꓙꓽ ꓟꓽ ꓢꓲ ꓡꓰ ꓟꓲ ꓥ ꓕꓯ ꓒ ꓕꓲ ꓜꓴ ꓗꓪ ꓥ ꓔꓯ ꓢꓯꓼ ꓖꓶ ꓔꓬ ꓐꓴ ꓠꓴ ꓡꓳ ꓖꓪ ꓢꓴ ꓮ ꓖꓳ ꓡꓱ ꓔꓯ ꓟꓳꓻ ꓥꓳ ꓠꓹ꓿ ꓕꓱ ꓡꓱ ꓟꓳꓻ ꓥꓳ꓿ ꓖꓳ ꓐꓴ ꓓꓴ ꓣꓳ ꓗꓳ ꓡꓳ ꓠꓯꓸ ꓗꓪ ꓟꓲ ꓢꓯꓼ ꓖꓶ ꓢꓴ ꓮꓽ ꓘꓶꓸ ꓣꓱꓽ ꓬꓯꓼ ꓕꓲ ꓗꓪ ꓞꓳ ꓤ ꓪꓽ ꓤ ꓐꓯ ꓟꓲ ꓠꓲꓹ ꓟ ꓮꓽ ꓘꓶꓸ ꓙꓬ ꓛꓲ ꓕꓱ ꓡꓱ ꓗꓹ꓿ ꓖꓳ ꓡꓱ ꓠꓬꓲ ꓣꓳ ꓢꓴ ꓣꓳ ꓥ ꓟꓲ ꓠꓲꓹ ꓟ ꓢꓯꓼ ꓖꓶ ꓡꓯꓽ ꓘꓳ ꓣꓱꓽ ꓬꓯꓼ ꓟ ꓡꓰ ꓐꓰ ꓪꓴ-ꓢ ꓠꓬꓲ ꓣꓳ ꓔꓯ ꓪꓽ ꓜꓲ ꓢꓯꓼ ꓖꓶ ꓔꓬ ꓐꓷ ꓐꓯ ꓟ ꓔꓯ ꓕꓽ ꓟꓲ ꓡꓰ ꓝꓲ ꓥ꓿ ꓖꓳ ꓟ ꓑꓶꓸ ꓓꓴ ꓣꓳ ꓜꓲ ꓠꓯꓸꓼ ꓗꓪ ꓕꓲ ꓣꓳ ꓔꓱꓸ ꓗꓷ ꓡꓰ ꓥ ꓟꓲ ꓟꓲꓽ ꓑꓶꓸ ꓖꓪ ꓙꓱ ꓢꓴ ꓟꓽ ꓙꓳˍ ꓟꓲ ꓪꓴ-ꓢ ꓠꓬ ꓣꓳ ꓔꓯ ꓐꓰ ꓔꓬ ꓢꓲ ꓣꓳ ꓔꓯ ꓔ ꓙ ꓢꓴ ꓥ꓿ ꓟ-ꓕꓲ-ꓓꓳ 28 ꓕꓱ 19 ꓐꓰ 20 ꓝꓲꓸ ꓗꓪ ꓠꓬ ꓥꓪ ꓠꓬ ꓟꓲ ꓠꓯ ꓡꓳꓹ ꓬꓲ ꓗꓪ ꓛꓲ ꓡꓰ ꓐꓯ ꓠꓴ ꓪꓽ ꓐꓰ ꓔꓬ ꓥꓳ꓿ ꓖꓳ ꓡꓱ ꓠꓬꓲ ꓬꓲꓼ ꓤ ꓠꓬꓲ ꓤ ꓐꓴ ꓕꓲ ꓘꓹ ꓧꓪ ꓣꓳ ꓠꓬ ꓥꓳ ꓡꓳꓸ ꓓꓴ ꓟꓽ ꓙꓳ ꓟ ꓡꓰ ꓐꓰ ꓗꓳ ꓒꓳꓽ ꓖꓶ ꓬꓲ ꓒꓲꓼ ꓟꓽ ꓒꓲꓼ꓾ ꓔꓳ ꓒꓳꓽ ꓖꓶ ꓬꓲ ꓒꓲꓼ ꓟꓽ ꓒꓲꓼ꓾ ꓧꓶꓸ ꓙꓬ ꓖꓶ ꓮ ꓡꓲ ꓐꓯ ꓬꓲ ꓘꓵꓽ ꓟꓽ ꓕꓴ ꓪ ꓡꓰ ꓗꓷ ꓡꓰ ꓟ ꓕꓲ ꓖ ꓕꓲ ꓧꓪ ꓙꓳ꓿ ꓖꓳ ꓡꓱ ꓥ ꓟꓲ ꓣꓳ ꓔꓯ ꓔ ꓙ ꓢꓴ꓾ ꓣꓳ ꓔꓯ ꓬꓰ ꓙ ꓢꓴ꓾ ꓣꓳ ꓔꓯ ꓖꓳ ꓙ ꓢꓴ꓾ ꓣꓳ ꓔꓯ ꓢꓯꓼ ꓧꓳ ꓖꓶ ꓢꓴ ꓪꓴ-ꓢ ꓕꓲ ꓣꓳ ꓙꓳ ꓢꓲ ꓥ ꓐꓯ ꓟ ꓔꓯ ꓕꓽ ꓟꓲ ꓡꓰ ꓝꓲ ꓡꓯ ꓥ꓿ ꓖꓳ ꓟ ꓑꓶꓸ ꓓꓴ ꓠꓬꓲꓸ ꓟꓲ ꓣꓳ ꓢꓯꓼ ꓖꓶ ꓗꓷ ꓟ ꓠꓬ ꓪꓴ-ꓢ ꓔꓯ ꓫꓸ ꓕꓱ ꓓꓴ ꓕꓯ-ꓡꓲ-ꓩꓴ ꓠꓹ ꓐ ꓢ ꓘꓶꓽ ꓢꓳ ꓗꓷ ꓪ꓿ ꓬꓲ ꓪꓴꓸ ꓕꓲ ꓘꓶꓽ ꓠꓬ ꓡꓰ ꓫꓵꓽ ꓥ꓾ ꓜꓻ ꓠꓬꓲ ꓓꓴ ꓔꓴ ꓙꓳ ꓕꓯ ꓪꓴ-ꓢ ꓔꓯ ꓓꓰꓽ ꓓꓴ ꓠꓻ ꓐ ꓙꓳ ꓐꓷ꓿ ꓠꓬꓲ ꓘꓶꓻ ꓕꓲ ꓘꓶꓽ ꓗꓪ ꓠꓬ ꓓꓵꓽ ꓙꓽ ꓪꓴꓽ ꓧꓶ ꓓꓳ ꓙꓳ ꓕꓯ ꓪꓴ-ꓢ ꓔꓯ ꓕꓯ-ꓡꓲ-ꓩꓴ ꓠꓻ ꓐ ꓫꓸ ꓕꓱ ꓓꓴ ꓙꓳ ꓐꓷ꓿ ꓢ ꓘꓶꓻ ꓕꓲ ꓘꓶꓽ ꓗꓪ ꓠꓬ ꓕꓲ ꓣꓳ ꓔꓱꓸ ꓗꓷ ꓡꓰ ꓕꓯ ꓪꓴ-ꓢ ꓔꓯ ꓫꓸ ꓕꓱ ꓓꓴ ꓕꓯ-ꓡꓲ-ꓩꓴ ꓠꓻ ꓐ ꓙꓳ ꓐꓷ꓿ ꓣꓳ ꓠꓬ ꓡꓯꓼ ꓫꓵ ꓪꓴ-ꓢ ꓔꓯ ꓫꓸ ꓪ ꓕꓱ ꓪ ꓡꓰ ꓝꓲ ꓡꓯ ꓥ꓿ ꓪꓴ-ꓢ ꓠꓽ ꓣꓳ ꓔꓯ ꓬꓲꓻ ꓙ ꓠꓲꓹ ꓫꓸ ꓖꓶ ꓫꓱ ꓡꓱꓼ ꓗ ꓔ ꓖꓶ ꓟꓽ ꓔ꓿ ꓔ ꓐꓯ ꓠꓬ ꓪꓴ-ꓢ ꓖꓶ ꓣꓳ ꓔꓯ ꓬꓲꓻ ꓙ ꓟꓽ ꓠ꓿ ꓣꓳ ꓣꓱꓽ ꓬꓯꓼ ꓟ ꓙꓳ ꓪꓴ-ꓢ ꓔꓯ ꓐꓯ ꓖꓶ꓾ ꓣꓳ ꓛꓬ ꓟ ꓪꓴ-ꓢ ꓔꓯ ꓐꓯ ꓖꓶ ꓠꓬ ꓪꓴ-ꓢ ꓣꓳ ꓔꓯ ꓔ ꓙ ꓢꓲ ꓣꓳ ꓔꓯ ꓢꓯꓼ ꓧꓳꓽ ꓗꓷ ꓣꓳ ꓣꓳ ꓔꓯ ꓧꓪꓸ ꓡꓰ ꓝꓲˍ ꓟ ꓪꓴ-ꓢ꓾ ꓐ ꓡ ꓝꓲˍ ꓟ ꓪꓴ-ꓢ ꓬꓲ ꓕꓲ ꓣꓳ ꓥꓳ ꓐꓯˍ ꓟ ꓣꓳ ꓟꓲ ꓠꓯ ꓗꓪ ꓢꓯꓸ ꓔꓯ ꓘꓶꓻ ꓡꓶꓽ ꓓꓴ ꓗꓽ ꓔ ꓓꓴ ꓮꓽ ꓙꓵ ꓔꓯ ꓪꓴ-ꓢ ꓠꓬꓲ ꓣꓳ ꓔꓯ ꓬꓲ ꓙ ꓢꓴ ꓥ ꓐꓷ ꓐꓯˍ ꓟ ꓔꓯ ꓢꓲ ꓣꓳ ꓦ ꓗꓪ ꓡꓯꓼ ꓫꓵ ꓠꓲꓹ ꓪꓴꓽ ꓓꓴ ꓒꓬꓱꓼ ꓡ ꓝꓲ ꓡꓯ ꓐꓰ ꓢꓯꓼ ꓖꓶ ꓓꓴ ꓟꓸ ꓟꓲ ꓕꓲ ꓗ ꓕꓲ ꓘꓶꓽ ꓢꓳꓸ ꓟ ꓕꓲ ꓗꓪ ꓛꓲ ꓥꓳ꓿ ꓑ ꓙꓽ ꓟꓶ ꓢꓴ ꓔꓯ ꓣꓱꓽ ꓛꓰ ꓟꓶ ꓝꓲ ꓥ꓿ ꓪꓽ ꓘꓴˍ ꓥꓳ꓿ ꓐꓹ ꓐ ꓪꓴ-ꓢ ꓠꓴ ꓔꓯ ꓮꓽ ꓘꓶꓻ ꓫꓸ ꓟꓳˍ ꓡꓳ꓿ ꓠꓬꓲ ꓟꓲ ꓠꓴ ꓐꓯ ꓘꓶꓽ ꓕꓲ ꓗ ꓕꓲ ꓗ ꓢꓳ ꓗꓷˍ ꓡꓳ꓿ ꓪꓴ-ꓢ ꓠꓴ ꓥꓪ ꓠꓴꓽ ꓐꓲ ꓙꓻ ꓡꓯꓽ ꓘꓳ ꓠꓲꓹ ꓫꓵˍ ꓠꓬꓲ ꓥꓪ ꓠꓴꓽ ꓥ ꓟꓲ ꓠꓴ ꓕꓳ ꓗꓪ ꓐꓯ ꓓ ꓟ ꓡꓰ ꓐꓰ ꓪꓴ-ꓢ ꓠꓴ ꓐꓲ ꓙꓻ ꓡꓯꓽ ꓘꓳˍ ꓟ ꓠꓬꓲ ꓟꓽ ꓬꓰ ꓟꓽ ꓓ ꓟ ꓥ ꓡꓳ꓿ ꓖꓳ ꓡꓱ ꓠꓬꓲ ꓥꓪ ꓠꓴꓽ ꓐꓯ ꓘꓶꓽ ꓕꓲ ꓟ ꓑ ꓙꓽˍ ꓕꓯ ꓥꓪ ꓠꓴꓽ ꓔꓯ ꓡꓯꓼ ꓫꓵ ꓦ ꓗꓪ ꓪꓴꓽ ꓡ ꓝꓲ ꓡꓯ꓿ ꓢꓲ ꓒꓽ ꓠꓯꓸꓼ ꓗꓪ ꓪ ꓜꓲ ꓠꓲꓹ ꓪꓴꓽ ꓓꓴ ꓑꓯꓹ ꓟꓶ ꓝꓲ ꓫꓸ ꓟꓳ꓿ ꓬꓰ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ꓿